ꓘꓴ ꓜꓲ ꓞꓳ ꓠꓬ ꓢꓲꓽ ꓫꓬ ꓦꓲ ꓥ ꓟ꓾ ꓘꓴ ꓜꓲ ꓞꓳ ꓠꓬ ꓪꓴ-ꓢ ꓢꓲꓽ ꓫꓬ ꓦꓲ ꓥ ꓟ ꓬꓲ ꓕꓲ ꓟꓳꓼ ꓕꓱ ꓟ ꓗꓪ ꓐꓰ ꓢꓳ ꓙ ꓡꓯꓽ ꓘꓳ ꓥꓳ ꓥ꓿ ꓬꓲ ꓠꓬꓲ ꓘꓴ ꓜꓲ ꓞꓳ ꓬꓰ-ꓢꓴ ꓬꓲ ꓫꓵꓽ ꓡꓰ ꓪꓴ ꓔ ꓟ ꓘꓴ ꓜꓲ ꓞꓳ ꓔꓯ ꓠꓬ ꓦꓲ ꓕꓲ ꓦꓲ ꓔꓯ ꓔꓯꓺ ꓔ ꓥ ꓥ꓿ ꓟ-ꓕꓲ 16 ꯊꓱ 18 ꓝꓲꓸ ꓗꓪ ꓬꓰ-ꓢꓴ ꓡꓰ ꓐꓯ ꓠꓬ ꓥꓪ ꓘꓴ ꓜꓲ ꓞꓳ ꓥꓪ ꓔꓶ ꓔ ꓬꓰ ꓥꓳ ꓕꓱ ꓡꓱ ꓐꓯ ꓔ ꓥ꓿ ꓝꓮꓲ ꓠꓬ ꓬꓲ-ꓩꓴ-ꓢꓳ ꓕꓶ 2 ꓕꓱ 21 ꓗꓪ ꓠꓬ ꓒꓳ-ꓡꓳ ꓡꓰ ꓐꓯˍ ꓟ ꓠꓬ ꓕꓲ ꓦꓲ ꓡꓱꓸꓼ ꓠꓬ ꓙꓲ-ꓢꓴ ꓠꓯꓸꓼ ꓗꓪ ꓜꓯꓻ ꓜꓳꓽ ꓡꓰꓳ ꓕꓱ ꓡꓱ ꓐꓯ ꓔ ꓥ꓿ ꓬꓰ-ꓢꓴ ꓡꓰ ꓐꓯ ꓠꓬ ꓥꓪ ꓘꓴ ꓜꓲ ꓞꓳ ꓥꓪ ꓔꓶ ꓔ ꓬꓰ ꓥꓳ ꓕꓱ ꓡꓱ ꓐꓯ ꓔ꓿ ꓒꓳ-ꓡꓳ ꓡꓰ ꓐꓯ ꓠꓬ ꓕꓲ ꓦꓲ ꓡꓱꓸꓼ ꓠꓬ ꓙꓲ-ꓢꓴ ꓠꓯꓸꓼ ꓗꓪ ꓜꓯꓻ ꓜꓳꓽ ꓡꓰꓳ ꓐꓯ ꓕꓯ ꓘꓴ ꓜꓲ ꓞꓳ ꓕꓱ ꓟ ꓠꓬ ꓦꓲ ꓕꓲ ꓦꓲ ꓔꓯ ꓔꓯ ꓢꓴ ꓠꓬꓲ ꓐꓯ ꓔ ꓟ ꓔꓯ ꓣꓳ ꓡꓳꓸ ꓟꓳˍ ꓥ ꓥ꓿ ꓬꓰ-ꓢꓴ ꓡꓰ ꓔꓶ ꓔ ꓬꓰˍ ꓟ ꓬꓲ ꓘꓴ ꓜꓲ ꓞꓳ ꓠꓬ ꓦꓲ ꓕꓲ ꓦꓲ ꓔꓯ ꓔꓯ ꓔ ꓢꓲ ꓙꓲ-ꓢꓴ ꓠꓯꓸꓼ ꓗꓪ ꓜꓯꓻ ꓔ ꓟ ꓜꓯꓻ ꓜꓳꓽ ꓡꓰ ꓟ ꓦꓲ ꓕꓲ ꓦꓲ ꓥ ꓕꓱ ꓡꓱ ꓐꓯ ꓔ ꓥ꓿ 1 ꓒꓲ-ꓕꓱ 2 ꓕꓱ 5 ꓝꓲꓸ ꓗꓪ ꓐꓯ ꓔ ꓟ ꓠꓬ ꓣꓳ ꓠꓬ ꓪꓴ-ꓢ ꓘꓳ ꓣꓴ ꓓꓻˍ ꓟ ꓦ ꓗꓪ ꓟ ꓔꓲ ꓓꓴ ꓔꓲ ꓖꓶ ꓐ ꓡ ꓠꓹ ꓟ ꓜꓶꓻ ꓔꓬ ꓟ ꓦ ꓗꓪ ꓟ ꓦꓲ ꓥ ꓡꓳ ꓕꓱ ꓡꓱ ꓐꓯ ꓔ ꓥ꓿ ꓝꓲ ꓓꓴ ꓒꓲ-ꓕꓱ ꓡꓱ ꓐꓯˍ ꓟ ꓠꓬ ꓦ ꓗꓪ ꓪꓴ-ꓢ ꓘꓳ ꓣꓴ ꓓꓻˍ ꓟ ꓔꓲ ꓓꓴ ꓔꓲ ꓖꓶ ꓐ ꓡ ꓠꓹ ꓟ ꓐꓱ ꓶ ꓜꓶꓻ ꓔꓬ ꓟ ꓦ ꓗꓪ ꓟ ꓦꓲ ꓥ ꓕꓱ ꓡꓱ ꓐꓯˍ ꓥ꓿ ꓖꓳ ꓡꓱ ꓠꓬꓲ ꓦ ꓗꓪ ꓟ ꓦꓲ ꓐꓯˍ ꓟ ꓕꓱ ꓟ ꓠꓬ ꓪꓴ-ꓢ ꓬꓲ ꓑ ꓫꓬꓼ ꓕꓱ ꓟ ꓔꓯ ꓐꓯ ꓔꓬ ꓥ꓿ ꓘꓶꓽ ꓫꓵꓽ ꓡꓱ ꓗꓪˍ ꓟꓲ ꓪꓴ-ꓢ ꓑ ꓫꓬꓼ ꓕꓱ ꓡꓱ ꓙꓳˍ ꓥꓳ꓿ ꓘꓶꓽ ꓫꓵꓽ ꓫꓵꓽ ꓗꓪˍ ꓟꓲ ꓪꓴ-ꓢ ꓑ ꓫꓬꓼ ꓐꓯˍ ꓟ ꓕꓱ ꓡꓱ ꓙꓳˍ ꓥꓳ꓿ ꓮ ꓕꓯ ꓪꓴ-ꓢ ꓬꓲ ꓑ ꓫꓬꓼ ꓐꓴ ꓐꓱ ꓶ ꓪꓴ-ꓢ ꓔꓯ ꓪꓴꓸ ꓓꓵ ꓕꓱꓼ ꓖꓴ ꓦꓲ ꓘꓶꓽ ꓫꓵꓽ ꓡꓱ ꓗꓪˍ ꓟꓲ ꓢꓲꓽ ꓫꓬ ꓦꓲ ꓐꓯˍ ꓟ ꓣꓳ ꓕꓱ ꓡꓱ ꓡꓳꓸ ꓟꓳˍ꓿ ꓘꓶꓽ ꓫꓵꓽ ꓫꓵꓽ ꓗꓪˍ ꓟꓲ ꓢꓲ ꓒꓽ ꓬꓰ-ꓢꓴ ꓦꓬꓼ ꓠꓬꓲ ꓗꓪ ꓛꓲ ꓮꓸ ꓓ ꓫꓵꓽ ꓝꓲ ꓗꓳꓼ ꓗꓪ ꓛꓲ ꓐꓯ ꓛꓳ ꓥ ꓢꓲꓽ ꓫꓬ ꓦꓲ ꓐꓯˍ ꓟ ꓕꓱ ꓡꓱ ꓙꓳˍ ꓟ ꓔꓯ ꓣꓳ ꓡꓳꓸ ꓟꓳˍ꓿ ꓖꓳ ꓡꓱ ꓟꓲ ꓬꓲ-ꓩꓴ-ꓢꓳ 2 ꓕꓱ 21 ꓢꓴ ꓣꓳ ꓐꓯ ꓗꓷ ꓟ ꓗꓪ ꓐꓯ ꓔ ꓟ ꓠꓬ ꓦ ꓗꓪ ꓟ ꓦꓲ ꓕꓱ ꓡꓱ ꓐꓯ ꓔ ꓥ꓿ ꓦ ꓗꓪ ꓟ ꓦꓲ ꓕꓱ ꓟ ꓠꓬ ꓢꓲ ꓒꓽ ꓠꓯꓸꓼ ꓗꓪ ꓜꓯꓻ ꓜꓳꓽ ꓡꓰꓳ꓿ ꓖꓳ ꓡꓱ ꓢꓲ ꓠꓬꓲ ꓦ ꓗꓪ ꓪꓴꓽ ꓡ ꓢꓲ ꓠꓬꓲ ꓢꓲꓽ ꓫꓬ ꓦꓲ ꓕꓲ ꓦꓲ ꓒꓬꓱꓼ ꓡ ꓥ ꓕꓱ ꓡꓱ ꓐꓯ ꓔ ꓥ꓿ ꓕꓱ ꓟ ꓑꓶꓸ ꓓꓴ ꓕꓲ ꓡꓱ 3 ꓕꓱ 16 ꓝꓲꓸ ꓗꓪ ꓥ꓾ 1 ꓗꓳ-ꓡꓲ-ꓕꓴ 3 ꓕꓱ 16 ꓝꓲꓸ ꓗꓪ ꓐꓯ ꓔ ꓟ ꓠꓬ ꓠꓴ ꓪꓽ ꓠꓬ ꓪꓴ-ꓢ ꓦꓲ ꓥ ꓢꓲ ꓪꓴ-ꓢ ꓦ ꓠꓬꓲ ꓠꓴ ꓪꓽ ꓠꓯꓸꓼ ꓗꓪ ꓔꓬ ꓟ ꓠꓴ ꓪꓽ ꓟꓽ ꓢꓷꓸ ꓡ꓿ ꓕꓱ ꓡꓱ ꓐꓯ ꓔ ꓥ꓿ ꓠꓴ ꓪꓽ ꓠꓬ ꓪꓴ-ꓢ ꓦꓲ ꓥ ꓐꓯ ꓕꓯ ꓮꓽ ꓟ ꓔꓯ ꓐꓯ ꓔꓬ꓾ ꓘꓴ ꓜꓲ ꓞꓳ ꓔꓯ ꓐꓯ ꓔꓬ ꓫꓵꓽ꓾ ꓦ ꓡꓱ ꓢꓴ ꓐꓴ ꓔꓯ ꓐꓯ ꓔꓬ ꓫꓵꓽ꓿ ꓬꓰ-ꓢꓴ ꓔꓯ ꓦ ꓡꓱ ꓢꓴ ꓐꓴ ꓪꓴ-ꓢ ꓑ ꓫꓬꓼ ꓐꓴ ꓠꓬ ꓪꓴ-ꓢ ꓬꓲ ꓦꓲ ꓥ꓿ ꓪꓴ-ꓢ ꓦ ꓠꓬ ꓣꓳ ꓠꓯꓸꓼ ꓗꓪ ꓔꓬ ꓥ ꓕꓱ ꓡꓱ ꓐꓯ ꓔꓬ ꓥ꓿ ꓖꓳ ꓡꓱ ꓠꓬ ꓢꓲ ꓒꓽ ꓬꓰ-ꓢꓴ ꓙꓲ-ꓢꓴ ꓬꓲ ꓦ ꓣꓳ ꓠꓯꓸꓼ ꓗꓪ ꓔꓬ꓿ ꓘꓶꓽ ꓫꓵꓽ ꓡꓱ ꓦꓬꓼ ꓠꓬꓲ ꓗꓪ ꓐꓯ ꓕꓯ ꓪꓴ-ꓢ ꓠꓬ ꓢꓲꓽ ꓫꓬ ꓦꓲ ꓮꓽ ꓗꓶꓸ ꓢꓲꓽ ꓫꓬ ꓟ ꓕꓲ ꓗꓷ ꓗꓪ ꓘꓶꓽ ꓫꓵꓽ ꓝꓲꓸ ꓖꓶ ꓕꓯꓽ ꓢꓲ ꓣꓱꓽ ꓛꓰ ꓟꓶ ꓕꓲ ꓗꓪ ꓔꓬ ꓥ ꓥ꓿ ꓖꓳ ꓡꓱ ꓟꓲ ꓘꓶꓽ ꓫꓵꓽ ꓫꓵꓽ ꓗꓪ ꓣꓳ ꓡꓳꓸ ꓠꓬꓲ ꓕꓯ ꓒꓳ-ꓡꓳ ꓡꓰ ꓐꓯ ꓔ ꓟ ꓕꓱ ꓟ ꓠꓬ ꓢꓲꓽ ꓫꓬ ꓦꓲ ꓖꓳ ꓟ ꓔꓯ ꓟꓽ ꓐꓯ ꓔꓬ ꓥ꓿ ꓖꓳ ꓟ ꓔꓯ ꓔꓯꓺ ꓢꓲ ꓐꓯ ꓔꓬ ꓫꓵꓽ꓿ ꓮ ꓕꓯ ꓢꓲꓽ ꓫꓬ ꓦꓲ ꓖꓳ ꓟ ꓔꓯ ꓔꓯꓺ ꓢꓲ ꓐꓯ ꓔ ꓟ ꓠꓬ ꓪꓴ-ꓢ ꓦ ꓔꓬ ꓖꓴ ꓦꓲ ꓥ꓾ ꓠꓴ ꓪꓽ ꓥ ꓕꓱ ꓡꓱ ꓐꓯ ꓫꓵꓽ꓿ ꓖꓳ ꓡꓱ ꓠꓬ ꓪꓴ-ꓢ ꓦ ꓔꓬ ꓟ ꓠꓬ ꓠꓴ ꓪꓽ ꓥꓳ꓾ ꓪꓴ-ꓢ ꓦꓲ ꓠꓬ ꓠꓴ ꓪꓽ ꓥꓳ ꓕꓱ ꓡꓱ ꓐꓯ ꓔ ꓫꓵꓽ ꓥꓳ ꓥ꓿ ꓖꓳ ꓡꓱ ꓠꓬꓲ ꓦꓲ ꓕꓲ ꓦꓲ ꓙꓳˍ ꓠꓬ ꓬꓲ ꓔꓶ ꓙꓱꓼ ꓙꓳ ꓟꓽ ꓙꓳ꓿ ꓙꓳˍ ꓥ ꓥ꓿ ꓦꓲ ꓕꓲ ꓦꓲ ꓙꓳˍ ꓠꓬ ꓬꓲ ꓠꓯꓸꓼ ꓗꓪ ꓔꓬ ꓢꓴˍ ꓟꓲ ꓙꓳˍ ꓫꓵꓽ꓿ ꓖꓳ ꓡꓱ ꓠꓬ ꓢꓲꓽ ꓫꓬ ꓦꓲ ꓐꓯ ꓥꓳ ꓐꓯ ꓠꓬ ꓘꓶꓽ ꓫꓵꓽ ꓡꓱ ꓗꓪ ꓐꓯˍ ꓟꓲ ꓘꓶꓽ ꓫꓵꓽ ꓫꓵꓽ ꓗꓪ ꓐꓯˍ ꓟꓲ ꓮꓽ ꓟ ꓔꓬ ꓖꓴ ꓦꓲ ꓥ꓿ ꓪꓴ-ꓢ ꓔꓬ ꓖꓴ ꓦꓲ ꓔꓯ ꓘꓶꓽ ꓫꓵꓽ ꓫꓵꓽ ꓗꓪˍ ꓟꓲ ꓘꓶꓽ ꓫꓵꓽ ꓡꓱ ꓗꓪˍ ꓟꓲ ꓢꓲꓽ ꓫꓬ ꓦꓲ ꓕꓱ ꓡꓱ ꓐꓯ ꓔ꓿ ꓮ ꓕꓯ ꓘꓶꓽ ꓫꓵꓽ ꓡꓱ ꓗꓪ ꓟ ꓢꓲꓽ ꓫꓬ ꓦꓲ ꓠꓬ ꓪꓴ-ꓢ ꓔꓬ ꓠꓹ ꓟ ꓐꓱ ꓶ ꓫꓬꓹ ꓗꓷ ꓔꓳ ꓫꓵꓽ ꓦꓲ ꓕꓲ ꓦꓲ ꓥ꓿ ꓖꓳ ꓡꓱ ꓟꓲ ꓘꓶꓽ ꓫꓵꓽ ꓫꓵꓽ ꓗꓪ ꓠꓬ ꓡꓯꓼ ꓒꓯꓹ ꓡꓰ ꓫꓬꓹ ꓔ ꓟ ꓦꓲ ꓟꓽ ꓥ ꓙꓳ꓿ ꓙꓲ-ꓢꓴ ꓠꓯꓸꓼ ꓗꓪ ꓜꓯꓻ ꓔ ꓟ ꓦꓲ ꓥ꓿ ꓕꓱ ꓡꓱ ꓐꓯ ꓕꓯ ꓘꓶꓽ ꓫꓵꓽ ꓫꓵꓽ ꓗꓪ ꓟ ꓢꓲꓽ ꓫꓬ ꓦꓲ ꓐꓯ ꓔꓬ ꓟ ꓠꓬ ꓘꓶꓽ ꓫꓵꓽ ꓡꓱ ꓗꓪ ꓟ ꓢꓲꓽ ꓫꓬ ꓦꓲ ꓔꓯ ꓔꓯꓺ ꓢꓲ ꓐꓯ ꓔꓬ ꓟꓲ ꓡꓯꓼ ꓒꓯꓹ ꓡꓰ ꓫꓬꓹ ꓔ ꓟ ꓦꓲ ꓟꓽ ꓥ ꓥ꓿ ꓮ ꓡꓲ ꓜꓶꓻ ꓔ ꓟ ꓦꓲ ꓟꓲ ꓟꓽ ꓥ꓿ ꓮ ꓕꓯ ꓘꓶꓽ ꓫꓵꓽ ꓡꓱ ꓗꓪ ꓟ ꓦꓲ ꓠꓬꓲ ꓠꓬ ꓬꓲ ꓪꓴꓸ ꓕꓯ ꓠꓬ ꓟꓶ ꓔꓶꓸ ꓦꓲ ꓥ ꓥ꓿ ꓗꓸ ꓠꓯꓸ ꓕꓯ ꓠꓬ ꓢꓲꓽ ꓫꓬ ꓦꓲ꓾ ꓟꓳ-ꓫꓲ ꓦꓬꓼ ꓠꓬꓲ ꓗꓪ ꓠꓬ ꓟꓶ ꓔꓶꓸ ꓦꓲ꓿ ꓖꓳ ꓡꓱ ꓟꓲ ꓢꓳ-ꓡꓳ-ꓟꓳ ꓦꓬꓼ ꓠꓬꓲ ꓛꓲ ꓡ ꓕꓯ ꓢꓲꓽ ꓫꓬ ꓦꓲ ꓕꓱ ꓡꓱ ꓫꓬꓹ ꓗꓷꓳ꓿ ꓖꓳ ꓡꓱ ꓕꓲ ꓚ ꓟꓲꓽ ꓕꓳ ꓶ 28 ꓕꓱ 12 ꓝꓲꓸ ꓗꓪ ꓥ꓿ ꓕꓲ ꓚ ꓟꓲꓽ 28 ꓕꓱ 12 ꓝꓲꓸ ꓗꓪ ꓐꓯ ꓕꓯ ꓦꓲ ꓕꓱ ꓟ ꓔꓯ ꓬꓲ ꓧꓳꓽ ꓧꓪꓽ ꓦꓲ ꓥ ꓠꓬ ꓪꓴ-ꓢ ꓦꓲ ꓕꓱ ꓡꓱ ꓐꓯˍ ꓙꓳ ꓥ꓿ ꓢꓳ-ꓡꓳ-ꓟꓳ ꓡꓰ ꓫꓬꓹ ꓗꓷ ꓟ ꓦꓲ꓾ ꓗꓸ ꓠꓯꓸ ꓐ-ꓐꓲ-ꓡꓶ ꓗꓪ ꓙꓳ ꓬꓲꓼ ꓡ ꓢꓴ ꓐꓴ ꓡꓰ ꓫꓬꓹ ꓔ ꓟ ꓦꓲ꓾ ꓗꓸ ꓠꓯꓸ ꓢꓲ ꓒꓽ ꓬꓰ-ꓢꓴ ꓡ ꓟ ꓦꓬꓼ ꓠꓬꓲ ꓗꓪ ꓠꓬ ꓩꓴ-ꓡꓲ ꓡꓰ ꓫꓬꓹ ꓔ ꓟ ꓦꓲ꓾ ꓢꓲꓽ ꓫꓬ ꓦꓲ꓿ ꓖꓳ ꓡꓱ ꓙꓳˍ ꓟ ꓦꓲ ꓖꓳ ꓟ ꓔꓯ ꓠꓬ ꓬꓲ ꓧꓳꓽ ꓧꓪꓽ ꓦꓲ ꓥ ꓠꓬ ꓪꓴ-ꓢ ꓦꓲ ꓕꓱ ꓡꓱ ꓐꓯ ꓔ ꓥ ꓥ꓿ ꓕꓲ ꓚ ꓟꓲ 28 ꓕꓱ 6 ꓝꓲ ꓗꓪ ꓥ꓿ ꓕꓲ ꓚ ꓟꓲ 28 ꓕꓱ 6 ꓝꓲ ꓗꓪ ꓐꓯˍ ꓟ ꓠꓬ ꓪꓴ-ꓢ ꓬꓲ ꓚꓲ ꓛꓬ ꓡꓰ ꓕꓱ ꓡꓱ ꓐꓯˍ ꓥ꓿ ꓢꓲꓽ ꓫꓬ ꓦꓲ ꓔꓯ ꓪꓴ-ꓢ ꓬꓲ ꓚꓲ ꓛꓬ ꓡꓰ ꓐꓯˍ ꓕꓯ ꓥꓪ ꓦꓲ ꓕꓱ ꓡꓱ ꓐꓯˍ ꓫꓵ꓿ ꓪꓴ-ꓢ ꓡꓰ ꓐꓯ ꓠꓬ ꓥꓪ ꓦꓲ ꓕꓱ ꓡꓱ ꓐꓯ ꓔ ꓥ꓿ ꓪꓴꓸ ꓡꓰ ꓟꓲ ꓬꓳ-ꓦ ꓕꓳ ꓶ 2 ꓕꓱ 16 ꓝꓲ ꓗꓪ ꓥ꓿ ꓬꓳ-ꓦ 2 ꓕꓱ 16 ꓝꓲ ꓗꓪ ꓬꓰ-ꓢꓴ ꓙꓲ-ꓢꓴ ꓡꓰ ꓢꓲꓽ ꓫꓬ ꓦꓲ ꓔꓯ ꓡꓰ ꓐꓯ ꓐꓯ ꓕꓯ ꓥꓪ ꓐꓹ ꓐ ꓦꓲ ꓕꓱ ꓡꓱ ꓐꓯ ꓫꓵ꓿ ꓪꓴ-ꓢ ꓬꓲ ꓚꓲ ꓛꓬ ꓡꓰ ꓐꓯ ꓠꓬ ꓥꓪ ꓦꓲ꓾ ꓢꓲ ꓒꓽ ꓬꓰ-ꓢꓴ ꓡꓰ ꓐꓯ ꓠꓬ ꓥꓪ ꓐꓹ ꓐ ꓦꓲ ꓕꓱ ꓡꓱ ꓐꓯ ꓥ ꓥ꓿ ꓮ ꓕꓯ ꓥꓪ ꓐꓹ ꓐ ꓦꓲ ꓐꓯ ꓔꓬ ꓟ ꓬꓰ-ꓢꓴ ꓡꓰ ꓥꓪ ꓐꓹ ꓐ ꓦꓲ ꓐꓯ ꓟ ꓠꓬ ꓢꓲꓽ ꓫꓬ ꓦꓲ ꓔꓯ ꓐꓯ ꓔꓬ ꓥ ꓥ꓿ ꓮ ꓕꓯ ꓢꓲꓽ ꓫꓬ ꓦꓲ ꓕꓱ ꓟ ꓠꓬ ꓪꓴ-ꓢ ꓦꓲ ꓥ꓾ ꓪꓴ-ꓢ ꓔꓯ ꓟ ꓥ ꓕꓱ ꓡꓱ ꓐꓯ ꓫꓵꓽ ꓥꓳ ꓥ꓿ ꓗꓪ ꓔꓯ ꓗꓷ ꓫꓵꓽ ꓡꓱ ꓗꓪ ꓡꓳꓸ ꓠꓬꓲ ꓕꓯ ꓚꓵ ꓚꓵ ꓪꓴ-ꓢ ꓠꓬ ꓢꓲꓽ ꓫꓬ ꓦꓲ ꓗꓪ ꓔꓬ ꓟꓽ ꓔꓬ꓾ ꓔꓬ ꓥ ꓥ꓿ ꓟꓶ ꓔꓶ ꓦꓲ ꓫꓬꓼ ꓗꓷ ꓕꓯ ꓟꓲ ꓟꓶ ꓔꓶ ꓦꓲ ꓗꓪ ꓟꓴ ꓗꓴꓸ꓾ ꓟꓴ ꓡꓳ ꓕꓯ ꓟꓴ ꓗꓴꓸ꓾ ꓢ ꓗꓪ ꓕꓯ ꓮꓸ ꓔꓳꓸ ꓬꓲ ꓘꓴ꓿ ꓕꓱ ꓡꓱ ꓟꓴ ꓗꓴꓸ ꓦꓲ ꓟꓶ ꓔꓶ ꓦꓲ ꓕꓯꓽ ꓢꓲ ꓗꓪ ꓕꓱ ꓡꓱ ꓙꓳˍ ꓟ ꓠꓬ ꓪꓴ-ꓢ ꓔꓬ ꓟ ꓬꓲ ꓗ ꓚꓵ ꓥ ꓥ꓿ ꓢꓳ-ꓡꓳ-ꓟꓳ ꓡꓰ ꓢꓲꓽ ꓫꓬ ꓦꓲ ꓕꓱ ꓟ ꓫꓬꓹ ꓓꓳ ꓡꓰ ꓢꓲ ꓪꓴ-ꓢ ꓔꓯ ꓔꓲ ꓖꓶ ꓗꓷ ꓕꓯ ꓟꓴ ꓗꓴꓸ ꓬꓲ ꓘꓴ ꓠꓯꓸꓼ ꓗꓪ ꓓꓵꓽ ꓡ ꓓꓴ ꓥ꓿ ꓖꓳ ꓟ ꓟꓲ ꓪꓴ-ꓢ ꓔꓬ ꓟ ꓬꓲ ꓢꓷꓸ ꓡꓰ ꓓꓴ ꓥ ꓥ꓿ ꓕꓲ ꓪ ꓔꓲ 8 ꓕꓱ 27 ꓗꓪ ꓢꓳ-ꓡꓳ-ꓟꓳ ꓡꓰ ꓕꓱ ꓡꓱ ꓐꓯˍ ꓥ ꓥ꓿ ꓢꓲꓽ ꓫꓬ ꓦꓲ ꓖꓳ ꓟ ꓫꓬꓹ ꓓꓳ ꓡꓰ ꓡꓲ ꓕꓯ ꓥ꓿ ꓬꓲ ꓧꓳꓽ ꓧꓪꓽꓳ꓾ ꓠꓴ ꓠꓬ ꓚꓵ ꓚꓵ ꓟꓲ ꓠꓯ ꓗꓪ ꓔꓬ ꓡ ꓥꓳ ꓪ꓿ ꓟꓴˍ ꓟ ꓟꓵꓽ ꓪꓴꓽˍ ꓟꓲ ꓠꓴ ꓔꓬ ꓖꓴ ꓬꓰ ꓟꓽ ꓟꓵ ꓠꓬ꓾ ꓥꓪ ꓡꓰ ꓫꓬꓹ ꓔ ꓟ ꓦꓲ ꓕꓱ ꓟ ꓗꓪ ꓠꓴ ꓮ ꓡꓲ ꓔꓬ ꓓꓰ ꓢꓰꓽ꓿ ꓪꓴ-ꓢ ꓠꓬ ꓚꓵ ꓚꓵ ꓐꓯ ꓕꓽ ꓟꓸ ꓟꓲ ꓗꓪ ꓐꓯ ꓠꓬ ꓟꓴꓽ ꓗꓪ ꓠꓬ ꓙꓵꓽ ꓠꓬꓲꓸ ꓕꓲ ꓥ ꓓꓳ꓾ ꓟꓲ ꓠꓯ ꓠꓬ ꓬꓲ ꓛꓲ ꓕꓳꓼ ꓕꓲ ꓥ ꓓꓳ꓿ ꓗꓪ ꓕꓲ ꓪꓴꓻ ꓛꓲ ꓗꓹ ꓟ ꓪꓴ-ꓢ꓾ ꓟꓵꓽ ꓪꓴꓽ ꓗꓪ ꓔꓬ ꓟ ꓪꓴ-ꓢ꓾ ꓠꓴ ꓠꓬ ꓮ ꓡꓲ ꓐꓰ ꓥꓪ ꓡꓰ ꓫꓬꓹ ꓔ ꓟ ꓦꓲ ꓗꓪ ꓔꓬ ꓓꓰ ꓢꓰꓽ꓿ ꓢꓳ-ꓡꓳ-ꓟꓳ ꓠꓬ ꓕꓱ ꓡꓱ ꓐꓯ ꓔ ꓥ ꓥ꓿ ꓖꓳ ꓡꓱ ꓟꓲ ꓪꓴ-ꓢ ꓠꓬ ꓢꓲꓽ ꓫꓬ ꓦꓲ ꓗꓪ ꓟꓲ ꓔꓬ ꓗꓷꓳ ꓥ꓿ ꓢꓳ-ꓡꓳ-ꓟꓳ ꓡꓰ ꓫꓬꓹ ꓔ ꓟ ꓢꓲꓽ ꓫꓬ ꓦꓲ ꓗꓪ ꓔꓬ ꓗꓷꓳ꓿ ꓓꓳ ꓙꓰ ꓕꓳ 40 ꓕꓱ 34꓾ 35 ꓗꓪ ꓣꓳ ꓡꓳꓸ ꓠꓬꓲ ꓕꓯ ꓟꓶ ꓔꓶꓸ ꓦꓲ ꓫꓬꓹ ꓓꓳˍ ꓕꓯ ꓥ꓿ ꓮ ꓟ ꓠꓬ ꓟꓳ-ꓫꓲ ꓦꓬꓼ ꓠꓬꓲ ꓗꓪ ꓥ꓿ ꓟꓶ ꓔꓶꓸ ꓦꓲ ꓫꓬꓹ ꓓꓳ ꓡꓰ ꓕꓯ ꓟꓴ ꓗꓴꓸ ꓬꓰ ꓘꓴ ꓠꓬ ꓟꓶ ꓔꓶꓸ ꓦꓲ ꓔꓯ ꓑꓲꓸ ꓡꓰꓳ ꓣꓳ ꓥ꓿ ꓟꓶ ꓗꓴꓸ ꓬꓲ ꓘꓴ ꓠꓬ ꓟꓶ ꓔꓶ ꓦꓲ ꓔꓯ ꓑꓲꓸ ꓡꓰˍ ꓟ ꓡꓰ ꓟꓽ ꓞꓲ ꓬꓲ ꓧꓳꓽ ꓧꓪꓽ ꓬꓲ ꓐꓬꓱꓼ ꓡꓱˍ ꓟ ꓠꓬ ꓟꓶ ꓔꓶ ꓦꓲ ꓗꓪ ꓐꓲ ꓡꓰꓳ ꓕꓱ ꓡꓱ ꓐꓯˍ ꓥ꓿ ꓟꓶ ꓗꓴꓸˍ ꓟꓲ ꓟꓶ ꓔꓶ ꓦꓲ ꓔꓯ ꓑꓲꓸ ꓡꓰꓳ꓿ ꓬꓲ ꓧꓳꓽ ꓧꓪꓽ ꓐꓬꓱꓼ ꓡꓱˍ ꓟ ꓟꓲ ꓟꓶ ꓔꓶ ꓦꓲ ꓗꓪ ꓐꓲ ꓡꓰꓳ ꓕꓱ ꓡꓱ ꓐꓯ ꓔ ꓥ꓿ ꓝꓮꓲ ꓠꓬ ꓕꓲ ꓪ ꓔꓲ ꓕꓳ 8 ꓕꓱ 10 ꓝꓲꓸ 11 ꓝꓲꓸ ꓗꓪ ꓢꓲꓽ ꓫꓬ ꓦꓲ ꓫꓬꓹ ꓓꓳ ꓡꓰ ꓢꓲ ꓠꓬꓲ ꓔꓲ ꓚꓲˍ ꓟ ꓑꓮꓲ ꓬꓰˍ ꓕꓯ ꓥ꓾ ꓪꓴ-ꓢ ꓔꓯ ꓔꓲ ꓖꓶˍ ꓟ ꓑꓮꓲ ꓬꓰˍ ꓕꓯ ꓬꓲ ꓧꓳꓽ ꓧꓪꓽ ꓐꓬꓱꓼ ꓡꓱˍ ꓟ ꓠꓬ ꓢꓲꓽ ꓫꓬ ꓦꓲ ꓕꓲ ꓦꓲ ꓡꓱꓸꓼ ꓐꓲ ꓡꓰꓳ ꓕꓱ ꓡꓱ ꓐꓯ ꓔ ꓥ꓿ ꓕꓱ ꓟ ꓠꓬ ꓢꓳ-ꓡꓳ-ꓟꓳ ꓦꓬꓼ ꓠꓬꓲ ꓗꓪ ꓐꓯ ꓫꓵꓽ ꓥꓳ ꓥ꓿ ꓢꓲꓽ ꓫꓬ ꓦꓲ ꓫꓬꓹ ꓓꓳ ꓡꓰ ꓢꓲ ꓪꓴ-ꓢ ꓔꓯ ꓔꓲ ꓖꓶ ꓕꓯ ꓑꓮꓲ ꓖꓳ ꓟ ꓠꓯꓸꓼ ꓗꓪ ꓪꓴ-ꓢ ꓬꓲ ꓐꓬꓱꓼ ꓡꓱˍ ꓟ ꓠꓬ ꓢꓲꓽ ꓫꓬ ꓦꓲ ꓕꓲ ꓦꓲ ꓡꓱꓸꓼ ꓗꓪ ꓐꓲ ꓡꓰꓳ ꓕꓱ ꓡꓱ ꓐꓯ ꓫꓵꓽ ꓥꓳ ꓥ꓿ ꓟꓴꓽ ꓖꓪ ꓕꓳ ꓶ 79 ꓕꓱ 1 ꓝꓲꓸ ꓗꓪ꓾ ꓟꓴꓽ ꓖꓪ 79 ꓕꓱ 1 ꓝꓲꓸ ꓗꓪ ꓟꓴ ꓗꓴꓸˍ ꓐꓰ ꓪꓴ-ꓢ ꓬꓲ ꓐꓬꓱꓼ ꓡꓱˍ ꓟ ꓐꓲ ꓡꓰˍ ꓟ ꓠꓬ ꓪꓴ-ꓢ ꓔꓬ ꓟ ꓢꓷꓸ ꓡꓰ ꓓꓴ ꓥ ꓐꓯ ꓫꓵꓽ ꓥ꓿ ꓟꓴ ꓗꓴꓸˍ ꓟꓲ ꓖꓳ ꓗꓪ ꓐꓲ ꓡꓰꓳ꓾ ꓪꓴ-ꓢ ꓐꓬꓱꓼ ꓡꓱˍ ꓟ ꓟꓲ ꓐꓲ ꓡꓰꓳ ꓐꓯˍ ꓕꓯ ꓢꓲꓽ ꓫꓬ ꓦꓲ ꓗꓪ ꓪꓴ-ꓢ ꓔꓬ ꓟ ꓢꓷꓸ ꓡꓰ ꓓꓴ ꓥꓳ꓿ ꓢꓲꓽ ꓫꓬ ꓦꓲ ꓠꓬ ꓢꓲꓽ ꓫꓬ ꓟ ꓦꓲ ꓥ ꓢꓲ ꓠꓬꓲ ꓪꓴ-ꓢ ꓬꓲ ꓑ ꓫꓬꓼ ꓐꓴ ꓐꓱ ꓶ ꓢꓷꓸ ꓡꓰ ꓓꓴ ꓥ ꓥ꓿ ꓪꓴ-ꓢ ꓦꓲ ꓥꓳ ꓐꓯˍ ꓟ ꓬꓲ ꓑ ꓫꓬꓼ ꓐꓴ ꓢꓷꓸ ꓡꓰˍ ꓥ꓿ ꓕꓲ ꓪ ꓔꓲ 8 ꓕꓱ 6 ꓝꓲꓸ ꓗꓪ꓾ ꓕꓲ ꓪ ꓔꓲ 8 ꓕꓱ 6 ꓝꓲꓸ ꓗꓪ ꓐꓯˍ ꓕꓯ ꓢꓲꓽ ꓫꓬ ꓦꓲ ꓗꓪ ꓪꓴ-ꓢ ꓔꓬ ꓖꓴ ꓠꓬ ꓮꓽ ꓘꓶꓸ ꓢꓲꓽ ꓫꓬ ꓟ ꓖꓳ ꓕꓲ ꓗꓷ ꓗꓪ ꓔꓬ ꓥ ꓥ꓿ ꓢꓲꓽ ꓫꓬ ꓦꓲ ꓕꓲ ꓦꓲ ꓡꓱꓸꓼ ꓠꓬ ꓪꓴ-ꓢ ꓔꓯ ꓟ ꓥꓳ ꓐꓯˍ ꓟꓲ ꓪꓴ-ꓢ ꓔꓬ ꓟ ꓖꓳ ꓕꓲ ꓗꓷ ꓠꓬ ꓮꓽ ꓘꓶꓸ ꓢꓲꓽ ꓫꓬ ꓟ ꓖꓳ ꓕꓲ ꓗꓷ ꓗꓪ ꓥ ꓓꓴ ꓥ꓿ ꓖꓳ ꓡꓱ ꓠꓬ ꓢꓲꓽ ꓫꓬ ꓦꓲ ꓗꓪ ꓪꓴ-ꓢ ꓡꓰ ꓔꓬ꓾ ꓮꓽ ꓘꓶꓸ ꓢꓲꓽ ꓫꓬ ꓟ ꓕꓲ ꓗꓷ ꓗꓪ ꓪꓴ-ꓢ ꓡꓰ ꓔꓬ꓿ ꓕꓲ ꓪ ꓔꓲ 8 ꓕꓱ 29 ꓝꓲꓸ ꓗꓪ ꓡꓳꓸ ꓠꓬꓲ ꓕꓯ ꓪꓴ-ꓢ ꓠꓬ ꓢꓲꓽ ꓫꓬ ꓦꓲ ꓠꓬ ꓬꓲ ꓧꓳꓽ ꓧꓪꓽ ꓟꓬꓱ ꓐꓱ ꓶ ꓫꓬꓹ ꓔ ꓟ ꓥ ꓕꓱ ꓡꓱ ꓐꓯ ꓫꓵꓽ ꓥ꓿ ꓢꓲꓽ ꓫꓬ ꓦꓲ ꓢꓳ-ꓡꓳ-ꓟꓳ ꓡꓰ ꓫꓬꓹ ꓔ ꓟ ꓠꓬ ꓬꓲ ꓧꓳꓽ ꓧꓪꓽ ꓬꓲ ꓟꓬꓱ ꓐꓱ ꓶ ꓥ꓿ ꓬꓲ ꓧꓳꓽ ꓧꓪꓽ ꓟꓬꓱ ꓠꓬ ꓪꓴ-ꓢ ꓪꓽ ꓠꓬꓲˍ ꓟ꓾ ꓪꓴ-ꓢ ꓢꓲꓽ ꓫꓬˍ ꓟ꓾ ꓪꓴ-ꓢ ꓠꓵ ꓠꓲꓹ ꓔꓯ ꓟꓳꓸ ꓖꓶˍ ꓟ ꓬꓲ ꓟꓬꓱ ꓥ ꓥ꓿ ꓬꓲ ꓧꓳꓽ ꓧꓪꓽ ꓟꓬꓱ ꓐꓯ ꓕꓯ ꓠꓬ ꓬꓲ ꓧꓳꓽ ꓧꓪꓽ ꓠꓬ ꓢꓲꓽ ꓫꓬ ꓢꓴ꓾ ꓬꓲ ꓧꓳꓽ ꓧꓪꓽ ꓠꓬ ꓬꓲ ꓪꓴ-ꓢ ꓬꓲ ꓟꓬꓱ꓾ ꓬꓲ ꓧꓳꓽ ꓧꓪꓽ ꓠꓬ ꓪꓽ ꓠꓬꓲˍ ꓟ ꓥ ꓡꓳ ꓐꓯˍ ꓟ꓾ ꓬꓲ ꓧꓳꓽ ꓧꓪꓽ ꓠꓬ ꓠꓵ ꓠꓲꓹ ꓥꓳ ꓐꓯˍ ꓟ ꓔꓯ ꓟꓳꓸ ꓖꓶˍ ꓟ ꓬꓲ ꓟꓬꓱꓽ ꓥ ꓥ꓿ ꓖꓳ ꓡꓱ ꓬꓲ ꓧꓪꓽ ꓧꓪꓽ ꓟꓬꓱꓽ ꓢꓲꓽ ꓫꓬ ꓟ ꓪꓴ-ꓢ ꓪꓽ ꓠꓬꓲˍ ꓟ ꓪꓴ-ꓢ ꓬꓰ ꓖꓴ ꓬꓲ ꓦꓲ ꓕꓱ ꓟ ꓠꓬ ꓢꓲꓽ ꓫꓬ ꓦꓲ ꓥ ꓥ꓿ ꓢꓲꓽ ꓫꓬ ꓦꓲ ꓠꓬ ꓪꓴ-ꓢ ꓟꓬꓱꓽ ꓓꓻ ꓖꓴ ꓥꓳ꓿ ꓕꓲ ꓕꓲ ꓪ ꓔꓲ 8 ꓕꓱ 41 ꓗꓪ ꓐꓰ 43 ꓥ꓿ ꓕꓲ ꓪ ꓔꓲ 8 ꓕꓱ 41 ꓗꓪ ꓐꓰ 43 ꓗꓪ ꓐꓯ ꓔꓯ ꓢꓲꓽ ꓫꓬ ꓦꓲ ꓠꓬ ꓪꓴ-ꓢ ꓟꓬꓱꓽ ꓓꓻ ꓖꓴ ꓥ ꓕꓱ ꓡꓱ ꓐꓯ ꓔ ꓥ꓿ ꓝꓮꓲ ꓠꓬ ꓪꓽ ꓠꓬꓲˍ ꓟ ꓪꓴ-ꓢ ꓕꓲ ꓣꓳ ꓔꓬ ꓡꓳ ꓐꓯˍ ꓟ ꓬꓲ-ꓢꓷ-ꓡꓰ ꓐꓴ ꓐꓰ ꓞꓳ ꓫꓵꓽ ꓐꓴ ꓢꓷꓸ ꓡꓰ ꓠꓹ ꓟ ꓥ ꓓꓴ꓿ ꓢꓲꓽ ꓫꓬ ꓢꓴ ꓪꓴ-ꓢ ꓕꓲ ꓣꓳ ꓙꓳˍ ꓡꓳ ꓔꓬ ꓡꓳ ꓐꓯˍ ꓟ ꓢꓷꓸ ꓡꓰ ꓠꓹ ꓟ ꓢꓲꓽ ꓫꓬ ꓦꓲ ꓠꓬ ꓪꓴ-ꓢ ꓟꓬꓱꓽ ꓐꓱ ꓶ ꓫꓬꓼ ꓗꓷ ꓔ ꓟ ꓥ꓿ ꓖꓳ ꓡꓱ ꓠꓬꓲ ꓪꓴ-ꓢ ꓟꓬꓱꓽ ꓠꓬ ꓢꓲꓽ ꓫꓬ ꓟ ꓪꓴ-ꓢ ꓠꓬ ꓪꓽ ꓠꓬꓲˍ ꓟ ꓪꓴ-ꓢ ꓠꓬ ꓠꓵ ꓠꓲꓹ ꓥ ꓟ ꓔꓯ ꓢꓷꓸ ꓡꓰ ꓠꓹ ꓟ ꓬꓲ-ꓢꓷ-ꓡꓰ ꓐꓴˍ ꓟꓲ ꓢꓷꓸ ꓡꓰ ꓠꓹ ꓟ ꓞꓳ ꓫꓵꓽ ꓐꓴˍ ꓟꓲ ꓢꓷꓸ ꓡꓰ ꓠꓹ ꓟ ꓪꓴ-ꓢ ꓟꓬꓱꓽ ꓐꓱ ꓶ ꓫꓬꓹ ꓔ ꓟ ꓦꓲ ꓥꓳ ꓕꓱ ꓡꓱ ꓐꓯ ꓫꓵꓽ ꓥꓳ ꓥ꓿ ꓝꓮꓲ ꓠꓬꓲꓽ ꓫꓵꓽ ꓕꓲ ꓫꓵꓽ ꓗꓪ ꓐꓯ ꓕꓯ ꓢꓲꓽ ꓫꓬ ꓦꓲ ꓠꓬ ꓪꓴ-ꓢ ꓐꓯ ꓘꓶꓽ ꓐꓱ ꓶ ꓥ ꓥ꓿ ꓢꓲꓽ ꓫꓬ ꓦꓲ ꓫꓬꓹ ꓔ ꓟ ꓕꓱ ꓟ ꓠꓬ ꓪꓴ-ꓢ ꓬꓲ ꓐꓯ ꓘꓶꓽ ꓐꓱ ꓶ ꓢꓲꓽ ꓫꓬ ꓦꓲ ꓕꓱ ꓟ ꓫꓬꓹ ꓓꓳ ꓡꓰ ꓕꓯ ꓢꓳ-ꓡꓳ-ꓟꓳ ꓡꓰ ꓬꓲ-ꓢꓷ-ꓡꓰ ꓐꓴ ꓔꓯ ꓧꓳꓽ ꓢꓴ ꓞꓳ ꓪꓴꓽ ꓐꓴ ꓔꓯ ꓘꓴ ꓜꓲꓼ ꓡ ꓥ ꓥ꓿ ꓫꓬꓹ ꓓꓳ ꓡꓰ ꓗꓸ ꓠꓯ ꓬꓲ-ꓢꓷ-ꓡꓰ ꓐꓴ ꓔꓯ ꓧꓳꓽ ꓢꓴ ꓞꓳ ꓪꓴꓽ ꓮꓽ ꓙꓵ ꓐꓴ ꓔꓯ ꓘꓴ ꓜꓲꓼ ꓡ ꓢꓲ ꓠꓬꓲ ꓑꓮꓲ ꓓꓽ ꓟ ꓬꓰ ꓥ ꓥ꓿ ꓑꓮꓲ ꓬꓰ ꓟ ꓖꓳ ꓕꓯ ꓖꓳ ꓕꓲ ꓠꓬꓲ ꓗꓪ ꓥ ꓔꓲ ꓒ ꓐꓴ ꓡꓰ ꓘꓶꓽ ꓫꓵꓽ ꓝꓲꓸ ꓖꓶ ꓢꓲꓽ ꓫꓬ ꓦꓲ ꓗꓪ ꓔꓯꓹ ꓓꓵꓽ ꓡ ꓥ ꓥ꓿ ꓢꓲꓽ ꓫꓬ ꓦꓲ ꓗꓪ ꓮꓽ ꓘꓶꓸ ꓢꓲꓽ ꓫꓬ ꓟ ꓖꓳ ꓕꓲ ꓗꓷ ꓗꓪ ꓔꓯꓹ ꓓꓵꓽ ꓡ ꓠꓴ ꓥ꓿ ꓠꓬꓲꓽ ꓚ ꓟꓲ ꓕꓳ 5 ꓕꓱ 7 ꓝꓲꓸ ꓗꓪ ꓠꓬꓲꓽ ꓚ ꓟꓲ 5 ꓕꓱ 7 ꓝꓲꓸ ꓗꓪ ꓑꓮꓲ ꓬꓰ ꓟ ꓖꓳ ꓕꓲ ꓠꓬꓲ ꓗꓪ ꓔꓲ ꓒ ꓐꓴ ꓡꓰ ꓘꓶꓽ ꓫꓵꓽ ꓝꓲꓸ ꓖꓶ ꓔꓯ ꓮꓽ ꓘꓶꓸ ꓢꓲꓽ ꓫꓬ ꓟ ꓗꓷ ꓮꓽ ꓘꓶꓸ ꓢꓲꓽ ꓫꓬ ꓟ ꓗꓳꓹ ꓖꓳ ꓕꓲ ꓗꓳꓹ ꓗꓪ ꓔꓯꓹ ꓓꓵꓽ ꓡꓳ ꓠꓴ ꓥ꓿ ꓖꓳ ꓡꓱ ꓠꓬ ꓘꓶꓽ ꓫꓵꓽ ꓝꓲꓸ ꓖꓶ ꓕꓱ ꓟ ꓠꓯꓸꓼ ꓗꓪ ꓠꓬ ꓮꓸ ꓫꓵ ꓙꓳ꓿ ꓠꓬꓲꓽ ꓚ ꓟꓲ 5 ꓕꓱ 10 ꓝꓲꓸ ꓗꓪ ꓐꓯ ꓕꓯ ꓘꓶꓽ ꓫꓵꓽ ꓝꓲꓸ ꓖꓶ ꓕꓱ ꓟ ꓠꓯꓸꓼ ꓗꓪ ꓠꓬ ꓙꓵꓽ ꓗ 10 ꓙꓰꓽ ꓐꓳ ꓔ ꓟ ꓮꓸ ꓒꓬꓹ ꓙꓳ ꓥ ꓥ꓿ ꓮꓸ ꓒꓬꓹ ꓠꓬꓲꓽ ꓒꓬꓹ ꓥ꓿ ꓮ ꓕꓯ ꓮꓸ ꓒꓬꓹ ꓠꓬꓲꓽ ꓒꓬꓹ ꓗꓪ ꓠꓬ ꓙꓵꓽ ꓗ 10 ꓙꓰꓽ ꓐꓳ ꓔ꓾ ꓣꓳ ꓥꓳꓽ ꓗꓪ ꓙꓵꓽ ꓗ 10 ꓙꓰꓽ ꓕꓱ ꓡꓱ ꓐꓯ ꓥꓳ ꓥ꓿ ꓖꓳ ꓡꓱ ꓟꓲ ꓬꓲ-ꓢꓷ-ꓡꓰ ꓐꓴ ꓥꓳꓽ ꓗꓪ ꓦꓲ ꓐꓬꓱ ꓥꓳꓽ ꓗꓪ ꓠꓬ ꓟꓸ ꓘꓶꓽ 10 ꓘꓶꓽ ꓕꓱ ꓡꓱ ꓐꓱ ꓫꓵꓽ ꓥ ꓥ꓿ ꓪꓴ-ꓢ ꓡꓰ ꓟꓸ ꓔ ꓟ ꓟꓸ ꓘꓶꓽ 10 ꓘꓶꓽ꓿ ꓖꓳ ꓡꓱ ꓠꓬ ꓟꓸ ꓘꓶꓽ ꓞꓲ ꓘꓶꓽ ꓐꓯ ꓕꓯ ꓪꓴ-ꓢ ꓐꓯ ꓘꓶꓽ ꓔꓯ ꓐꓯ ꓔꓬ ꓫꓵꓽ꓿ ꓙꓵꓽ ꓗ ꓞꓲ ꓙꓰꓽ ꓕꓱ ꓟ ꓠꓬ ꓪꓴ-ꓢ ꓐꓯ ꓘꓶꓽ ꓥ ꓫꓵꓽ꓿ ꓪꓴ-ꓢ ꓐꓯ ꓘꓶꓽ꓾ ꓪꓴ-ꓢ ꓟꓸ ꓘꓶꓽ꓾ ꓪꓴ-ꓢ ꓬꓲ ꓙꓵꓽ ꓚꓱꓹ꓾ ꓪꓴ-ꓢ ꓬꓲ ꓕꓵꓼ ꓪ ꓐꓳ ꓔ ꓟ ꓐꓯ ꓘꓶꓽ ꓠꓬ ꓘꓶꓽ ꓫꓵꓽ ꓝꓲꓸ ꓖꓶ ꓕꓱ ꓟ ꓠꓯꓸꓼ ꓗꓪ ꓙꓳˍ ꓥ ꓥ꓿ ꓖꓳ ꓡꓱ ꓠꓬꓲ ꓢꓲꓽ ꓫꓬ ꓦꓲ ꓠꓬ ꓪꓴ-ꓢ ꓬꓲ ꓐꓯ ꓘꓶꓽ ꓐꓱ ꓶ ꓥ꓾ ꓪꓴ-ꓢ ꓬꓲ ꓐꓯ ꓘꓶꓽ ꓗꓷ ꓔ ꓖꓴ ꓥ ꓕꓱ ꓡꓱ ꓐꓯ ꓫꓵꓽ ꓥꓳ ꓥ꓿ ꓝꓮꓲ ꓢ ꓫꓵꓽ ꓕꓲ ꓫꓵꓽ ꓗꓪ ꓢꓲꓽ ꓫꓬ ꓦꓲ ꓠꓬ ꓪꓴ-ꓢ ꓬꓲ ꓠꓲꓹ ꓟ ꓐꓱ ꓶ ꓥ ꓓꓴ ꓥ꓿ ꓪꓴ-ꓢ ꓬꓲ ꓠꓲꓹ ꓟ ꓐꓱ ꓶ꓿ ꓠꓬꓲꓽ ꓚ ꓟꓲꓽ 7 ꓕꓱ 15 ꓐꓰ 16 ꓗꓪ ꓕꓱ ꓡꓱ ꓐꓯ ꓔ ꓥ꓿ ꓠꓬꓲꓽ ꓚ ꓟꓲꓽ 7 ꓕꓱ 15꓾ 16 ꓗꓪ ꓐꓯ ꓕꓯ ꓖꓳ ꓡꓱ ꓢꓲ ꓦꓲ ꓕꓱ ꓟ ꓗꓪ ꓓꓵꓽ ꓡ ꓢꓴ ꓔꓯ ꓥꓪ ꓡꓳꓸ ꓔ ꓢꓲ ꓬꓲ ꓪꓽ ꓪꓽ ꓘꓴˍ ꓟ ꓮꓽ ꓙꓵ ꓔꓯ ꓥꓪ ꓠ ꓠꓹ ꓖꓶˍ ꓥꓳ꓿ ꓪꓽ ꓘꓴ ꓦꓲ ꓕꓱ ꓟ ꓗꓪ ꓓꓵꓽ ꓡ ꓢꓲ ꓪꓽ ꓘꓴ ꓢꓴ꓾ ꓢꓲꓽ ꓫꓬ ꓦꓲ ꓕꓱ ꓟ ꓗꓪ ꓓꓵꓽ ꓡ ꓢꓲ ꓪꓽ ꓘꓴ ꓢꓴ ꓮꓽ ꓙꓵ꓾ ꓪꓽ ꓘꓴ ꓢꓴ ꓮꓽ ꓙꓵ ꓔꓯ ꓠ ꓠꓹ ꓖꓶˍ ꓥꓳ ꓓꓳ ꓥ꓿ ꓥꓪ ꓟꓬꓱ ꓠꓬ ꓢꓲꓽ ꓫꓬ ꓦꓲ ꓕꓱ ꓟ ꓗꓪ ꓕꓲ ꓞꓲꓼ ꓕꓲ ꓑ ꓓꓹ ꓞꓹ ꓝꓲ ꓠꓹ ꓟ ꓦꓲ ꓕꓱ ꓟ ꓔꓯ ꓥꓪ ꓡꓰ ꓢꓲ ꓚꓰ ꓗꓷꓳ ꓓꓳ꓿ ꓬꓲ ꓧꓳꓽ ꓧꓪꓽ ꓡꓰ ꓐꓯˍ ꓟ ꓥꓳ ꓥ꓿ ꓬꓲ ꓧꓳꓽ ꓧꓪꓽ ꓬꓲ ꓟꓬꓱ ꓠꓬ ꓕꓲ ꓞꓲꓼ ꓕꓲ ꓑ ꓦꓲ ꓕꓱ ꓟ ꓗꓪ ꓓꓹ ꓞꓹ ꓠꓹ ꓟ ꓐꓱ ꓶ ꓢꓲ ꓚꓰ ꓗꓷꓳ ꓓꓳ ꓥ꓿ ꓦꓲ ꓕꓱ ꓟ꓾ ꓢꓲꓽ ꓫꓬ ꓦꓲ ꓕꓱ ꓟ ꓔꓯ ꓢꓲ ꓚꓰ ꓗꓷꓳ꓿ ꓥꓪ ꓠꓬ ꓦꓲ ꓕꓱ ꓟ ꓔꓯ ꓠꓲꓹ ꓒꓴ ꓢꓲ ꓮ ꓕꓯˍ ꓟꓲ ꓡꓳꓸ ꓙ ꓔ ꓙ ꓥꓳ꓿ ꓕꓱ ꓟ ꓬꓲ ꓧꓳꓽ ꓧꓪꓽ ꓐꓯ ꓫꓵꓽ ꓥ ꓥ꓿ ꓮ ꓕꓯˍ ꓟꓲ ꓦꓲ ꓕꓱ ꓟ ꓔꓯ ꓡꓳꓸ ꓙ ꓔ ꓙ ꓥꓳ ꓕꓱ ꓡꓱ ꓐꓯ ꓔ ꓥ꓿ ꓖꓳ ꓡꓱ ꓠꓬ ꓪꓴ-ꓢ ꓠꓬ ꓢꓲꓽ ꓫꓬ ꓦꓲ ꓔꓯ ꓠꓲꓹ ꓒꓴˍ ꓥ ꓥ꓿ ꓛꓬꓻ ꓓꓳ ꓡꓰ ꓢꓲ ꓪꓴ-ꓢ ꓡꓯꓸ ꓔꓲ ꓖꓶ ꓗꓷ ꓕꓯ ꓘꓶꓽ ꓫꓵꓽ ꓝꓲꓸ ꓖꓶˍ ꓟꓲ ꓮꓽ ꓗꓶꓸ ꓢꓲꓽ ꓫꓬ ꓟ ꓗꓷ ꓗꓪ ꓔꓯꓹ ꓓꓵꓽ ꓡ ꓕꓯ ꓪꓴ-ꓢ ꓬꓲ ꓐꓬꓱꓼ ꓡꓯꓼ ꓟ ꓟꓲ ꓐꓲ ꓡꓳ꓾ ꓟꓴ ꓗꓴꓸˍ ꓟꓲ ꓐꓲ ꓡꓳ꓾ ꓪꓴ-ꓢ ꓟꓲ ꓮꓽ ꓘꓶꓸ ꓠꓲꓹ ꓒꓴˍ ꓥ ꓙꓳ꓿ ꓕꓱ ꓟ ꓠꓬ ꓪꓴ-ꓢ ꓬꓲ ꓟꓬꓱ ꓐꓱ ꓶ꓾ ꓕꓱ ꓟ ꓠꓬ ꓪꓴ-ꓢ ꓬꓲ ꓐꓯ ꓘꓶꓽ ꓐꓱ ꓶ꓾ ꓕꓱ ꓟ ꓠꓬ ꓪꓴ-ꓢ ꓬꓲ ꓠꓲꓹ ꓟ ꓐꓱ ꓶ ꓠꓲꓹ ꓒꓴ ꓓꓴ ꓕꓲ ꓦꓲ ꓥꓳ꓿ ꓖꓳ ꓡꓱ ꓠꓬꓲ ꓪꓽ ꓘꓴ ꓘꓶꓽ ꓔꓯ ꓪꓴ-ꓢ ꓠ ꓠꓹ ꓖꓶˍ ꓥꓳ꓿ ꓦꓲ ꓕꓱ ꓟ ꓗꓪ ꓪꓽ ꓘꓴ ꓡ ꓢꓴ ꓔꓯ ꓪꓴ-ꓢ ꓡꓰ ꓠ ꓠꓹ ꓖꓶˍ ꓥꓳ ꓕꓱ ꓡꓱ ꓐꓯ ꓫꓵꓽ ꓥꓳ ꓥ꓿ ꓪ ꓕꓯ ꓕꓱ ꓟ ꓠꓬ ꓪꓴ-ꓢ ꓦꓲ ꓥ ꓟ ꓪꓴ-ꓢ ꓬꓲ ꓟꓬꓱ ꓔꓯ ꓐꓶꓽ ꓞꓳ ꓐꓴˍ ꓟꓲ ꓢꓷꓸ ꓡꓰˍ ꓥꓳ꓾ ꓬꓲ-ꓢꓷ-ꓡꓰ ꓐꓴˍ ꓟꓲ ꓢꓷꓸ ꓡꓰˍ ꓥꓳ꓿ ꓪꓽ ꓠꓬꓲˍ ꓟ ꓪꓴ-ꓢ꓾ ꓢꓲꓽ ꓫꓬ ꓟ ꓪꓴ-ꓢ ꓔꓯ ꓢꓷꓸ ꓡꓰˍ ꓥꓳ ꓕꓱ ꓡꓱ ꓐꓯˍ ꓟ ꓥꓳ ꓥ꓿ ꓖꓳ ꓡꓱ ꓠꓬ ꓪꓴ-ꓢ ꓠꓬ ꓢꓲꓽ ꓫꓬ ꓦꓲ ꓗꓪ ꓔꓬ ꓟ ꓔꓯ ꓢꓷꓸˍ ꓠꓬꓲ ꓪꓴ-ꓢ ꓑ ꓫꓬꓼ ꓐꓴ ꓠꓬ ꓢꓲꓽ ꓫꓬ ꓦꓲ ꓗꓪ ꓪꓽ ꓘꓴˍ ꓥ ꓥ꓿ ꓕꓲ ꓪ ꓔꓲ 8 ꓕꓱ 29 ꓝꓲꓸ꓾ 33 ꓝꓲꓸ꓾ ꓣꓳ ꓕꓱ ꓗꓪ ꓡꓳꓸ ꓠꓬꓲ ꓕꓯ ꓮ ꓡꓲ ꓗꓪ ꓙꓰ ꓢ ꓟꓲ ꓪꓴ-ꓢ ꓑ ꓫꓬꓼ ꓐꓴ ꓠꓬ ꓮ ꓡꓲ ꓗꓪ ꓔꓬ ꓟꓲ ꓢꓲꓽ ꓫꓬ ꓦꓲ ꓔꓯ ꓒꓳꓹ ꓔ ꓢꓲ ꓢꓲꓽ ꓫꓬ ꓦꓲ ꓔꓯ ꓟꓳꓸ ꓬꓲ ꓒꓬꓱꓽ ꓒꓳꓹ ꓢꓲ ꓪꓽ ꓘꓴˍ ꓥ ꓣꓳ꓿ ꓠꓬꓲꓸ ꓠꓬꓲ ꓗꓪ ꓛꓲˍ ꓟꓲ ꓥꓳ ꓥ꓿ ꓬꓲ-ꓢꓷ-ꓡꓰ ꓐꓴ ꓠꓬ ꓮ ꓡꓲ ꓗꓪ ꓔꓬ ꓟꓲ ꓬꓲ ꓪꓽ ꓪꓽ ꓘꓴˍ ꓕꓯ ꓠꓬ ꓙꓲ-ꓣꓴ-ꓢ-ꓡꓱ ꓗꓪ ꓢꓲꓽ ꓫꓬ ꓦꓲ ꓔꓯ ꓟꓳꓸ ꓒꓳꓹ ꓢꓲ ꓪꓽ ꓘꓴ ꓫꓵꓽ ꓥ ꓥ꓿ ꓠꓬꓲꓸ ꓠꓬꓲ ꓢꓲꓽ ꓫꓬ ꓦꓲ ꓟꓽ ꓙꓳ ꓐꓯ ꓥ ꓟꓲ ꓬꓲ ꓔꓶꓸ ꓖꓳ ꓕꓲ ꓔꓶꓸ ꓔꓯ ꓟꓳꓸ ꓒꓲꓼ ꓟꓬ ꓒꓳꓹ ꓢꓲ ꓠꓬꓲ ꓪꓽ ꓘꓴ ꓔꓬ ꓥ ꓥ꓿ ꓠꓬꓲꓸ ꓠꓬꓲ ꓟ ꓦꓬꓼ ꓠꓬꓲ ꓗꓪ ꓔꓱꓹ ꓠꓬꓲ ꓕꓯ ꓮ ꓓ ꓫꓵꓽ ꓞꓲ ꓗꓪ ꓐꓰ ꓢꓲꓽ ꓫꓬ ꓦꓲ ꓟꓽ ꓙꓳ ꓡꓰ ꓐꓯ ꓥ ꓟꓲ ꓠꓬꓲꓸ ꓠꓬꓲ ꓟ ꓦꓬꓼ ꓠꓬꓲ ꓗꓪ ꓠꓬ ꓢꓲꓽ ꓫꓬ ꓦꓲ ꓫꓬꓹ ꓖꓴ ꓙꓲ-ꓣꓴ-ꓢ-ꓡꓱ ꓗꓪ ꓠꓬ ꓟꓴ-ꓢꓲ-ꓡꓲ ꓪꓽ ꓘꓴ ꓦꓲ ꓙꓳˍ ꓥ ꓥ꓿ Dome of the Rock ꓕꓱ ꓡꓱ ꓐꓯˍ ꓥ꓿ ꓮꓸ ꓛꓲ ꓡꓰ ꓫꓬꓹ ꓔ ꓟ ꓦꓲ ꓠꓬ ꓬꓴ-ꓓꓱ ꓗꓪ ꓠꓬ ꓫꓵꓻ ꓡꓰ ꓟꓲ ꓔ ꓟ ꓦꓲ ꓮ ꓕꓯ ꓦꓲ ꓕꓱ ꓟ ꓬꓲ ꓚꓳ ꓡꓳ ꓡꓳ ꓗꓪ ꓠꓬ ꓘꓳ-ꓣ ꓐꓯˍ ꓟ ꓟꓴ-ꓢꓲ-ꓡꓲ ꓬꓲ ꓪꓽ ꓢꓲꓽ ꓫꓬ ꓕꓳ ꓶ ꓖꓳ ꓟ ꓐꓳ ꓔ ꓥ ꓥ꓿ ꓦꓲ ꓚꓳ ꓡꓳ ꓡꓳ ꓗꓪ ꓕꓱ ꓡꓱ ꓐꓳ ꓔ ꓦꓲ ꓮ ꓕꓯ ꓖꓳ ꓕꓲ ꓔꓶꓸ ꓗꓪ ꓬꓲ-ꓢꓷ-ꓡꓰ ꓐꓴ ꓠꓬ ꓙꓰ ꓟꓽ ꓓ꓿ ꓖꓳ ꓡꓱ ꓟꓲ ꓬꓲ ꓐꓽ ꓗꓪ ꓚꓳꓸ ꓠꓬꓲ ꓬꓲ ꓪꓽ ꓒꓬꓱꓽ ꓠꓬ ꓖꓳ ꓗꓪ ꓒꓳꓹ ꓔ ꓢꓲ ꓠꓬꓲ ꓮ ꓕꓯ ꓟꓲ ꓪꓽ ꓘꓴ ꓔꓬ ꓥ ꓥ꓿ ꓠꓬꓲꓸ ꓠꓬꓲ ꓟ ꓦꓬꓼ ꓠꓬꓲ ꓗꓪ ꓟꓲ ꓪꓽ ꓕꓱ ꓡꓱ ꓬꓰ ꓔꓬ꓿ ꓖꓳ ꓡꓱ ꓟꓲ ꓟꓴ-ꓢꓲ-ꓡꓲ ꓐꓴ ꓖꓳ ꓗꓪ ꓬꓲ ꓘꓴꓽ ꓗꓪ ꓢꓲꓽ ꓫꓬ ꓦꓲ ꓐꓱꓻ ꓗꓪ ꓔꓬ ꓢꓲ ꓠꓬꓲ ꓪꓽ ꓘꓴ ꓢꓴ ꓖꓳ ꓕꓲ ꓧꓳꓽ ꓠꓬ ꓮ ꓕꓯ ꓪꓽ ꓘꓴˍ ꓟꓲ ꓬꓲ ꓪꓽ ꓒꓬꓱꓽ ꓠꓬ ꓢꓲꓽ ꓫꓬ ꓦꓲ ꓔꓯ ꓟꓽ ꓒꓳꓹ ꓔ ꓥ꓿ ꓮ ꓕꓯ ꓪꓽ ꓘꓴˍ ꓟꓲ ꓢꓲꓽ ꓫꓬ ꓦꓲ ꓗꓪ ꓬꓲ ꓪꓽ Dome of the Rock ꓐꓯˍ ꓟ ꓖꓳ ꓟ ꓔꓯ ꓟꓳꓸ ꓬꓲ ꓪꓽ ꓬꓲ ꓒꓬꓱꓽ ꓟꓽ ꓒꓳꓹ ꓔ꓿ ꓬꓲ ꓓꓳꓻ ꓡꓰ ꓟꓳꓸ ꓗꓷ ꓔ ꓥ ꓥ꓿ ꓬꓲ ꓓꓳꓻ ꓠꓬ ꓢꓲꓽ ꓫꓬ ꓦꓲ ꓕꓱ ꓟ ꓔꓯ ꓬꓲ ꓔꓶ ꓕꓱ ꓟ ꓗꓪ ꓟꓳꓸ ꓔ ꓬꓲ ꓒꓬꓱꓽ ꓟꓬ ꓠꓬ ꓟꓯꓼ ꓗꓸ ꓬꓲ ꓪꓽ ꓟꓴ-ꓢꓲ-ꓡꓲ ꓪꓽ ꓘꓴ ꓖꓴ ꓬꓲ ꓔꓶꓸ ꓓꓽ ꓟ ꓟꓯꓼ ꓗꓸ ꓐꓯˍ ꓟ ꓖꓳ ꓕꓲ ꓛꓱꓽ ꓔꓯ ꓡꓰ ꓬꓲ ꓪꓽ ꓒꓬꓱꓽ ꓟꓳꓸ ꓔ ꓢꓲ ꓠꓬꓲ ꓬꓲ ꓓꓳꓻ ꓠꓬ ꓢꓲꓽ ꓫꓬ ꓦꓲ ꓔꓯ ꓟꓳꓸ ꓟꓳꓸ ꓔ ꓬꓲ ꓓꓵ ꓠꓬ ꓠꓴ ꓟꓯꓼ ꓗꓸ ꓗꓪ ꓟꓳꓸ ꓔ ꓕꓱ ꓡꓱ ꓢꓲ ꓡꓰ ꓪꓽ ꓘꓴˍ ꓫꓵꓽ꓿ ꓮ ꓡꓲ ꓟꓲ ꓬꓲ-ꓢꓷ-ꓡꓰ ꓐꓴ ꓪꓽ ꓘꓴˍ ꓥꓳ ꓐꓯ ꓠꓬ ꓙꓲ-ꓣꓴ-ꓢ-ꓡꓱ ꓔꓯ ꓟꓳꓸ ꓒꓳꓹ ꓔ ꓢꓲ ꓠꓬꓲ ꓪꓽ ꓘꓴˍ ꓥ ꓥ꓿ ꓕꓱ ꓗꓪ ꓢꓳ-ꓡꓳ-ꓟꓳ ꓦꓬꓼ ꓠꓬꓲ ꓗꓪˍ ꓟꓲ ꓑ ꓫꓬꓼ ꓐꓴ ꓮ ꓡꓲ ꓗꓪ ꓧꓹ ꓒꓬꓱ ꓙꓰ ꓥ ꓟꓲ ꓢꓲꓽ ꓫꓬ ꓦꓲ ꓔꓯ ꓟꓳꓸ ꓒꓳꓹ ꓢꓲ ꓪꓽ ꓘꓴˍ ꓕꓯ ꓪꓴ-ꓢ ꓠꓴ ꓠ ꓠꓹ ꓖꓶ ꓕꓱ ꓡꓱ ꓢꓳ-ꓡꓳ-ꓟꓳˍ ꓟꓲ ꓕꓱ ꓡꓱ ꓐꓯ ꓔ ꓥ꓿ ꓮ ꓕꓯ ꓪꓴ-ꓢˍ ꓟꓲ ꓠ ꓠꓹ ꓖꓶˍ ꓥꓳ ꓓꓴ꓿ ꓠꓲꓹ ꓟ ꓡꓶꓸ ꓠꓬꓲ ꓓꓵꓽ ꓙ ꓒꓳꓹ ꓡꓰ ꓡ ꓢꓲ ꓠꓬꓲ ꓶꓼ ꓓꓰꓽˍ ꓠꓬ ꓠ ꓠꓹ ꓖꓶˍ ꓥꓳ ꓕꓱ ꓡꓱ ꓐꓯˍ ꓥ꓿ ꓟ-ꓕꓲ ꓕꓳ ꓶ 21 ꓕꓱ 13 ꓝꓲꓸ ꓗꓪ꓾ ꓟ-ꓕꓲ 21 ꓕꓱ 13 ꓝꓲꓸ ꓗꓪ ꓬꓰ-ꓢꓴ ꓡꓰ ꓢꓲꓽ ꓫꓬ ꓦꓲ ꓕꓱ ꓟ ꓔꓯ ꓥ꓾ ꓬꓰ-ꓢꓴ ꓦꓬꓼ ꓠꓬꓲ ꓗꓪ ꓙꓳˍ ꓟ ꓙꓲ-ꓣꓴ-ꓢ-ꓡꓱ ꓗꓪ ꓙꓳˍ ꓟ ꓢꓲꓽ ꓫꓬ ꓦꓲ ꓖꓳ ꓟ ꓔꓯ ꓠꓬ ꓪꓽ ꓘꓴ ꓦꓲ ꓕꓱ ꓡꓱ ꓐꓯˍ ꓥ꓿ ꓟ-ꓕꓲ ꓕꓳ ꓶ 21 ꓕꓱ 13 ꓝꓲ ꓗꓪ ꓠꓬ ꓪꓽ ꓘꓴ ꓦꓲ ꓕꓱ ꓡꓱ ꓐꓯˍ ꓫꓵ꓿ ꓖꓳ ꓡꓱ ꓠꓬꓲ ꓪꓽ ꓘꓴ ꓦꓲ ꓖꓳ ꓕꓲ ꓦꓲ ꓠꓯꓸꓼ ꓗꓪ ꓠꓬ ꓪꓴ-ꓢ ꓡꓰ ꓔꓱꓹ ꓠꓬꓲ ꓔꓬ ꓥꓳ ꓣꓳ꓿ ꓖꓳ ꓟ ꓔꓯ ꓪꓴ-ꓢ ꓡꓰ ꓡꓳꓸ ꓙ ꓔꓬ ꓥꓳ꓿ ꓠꓸ ꓑꓳˍ ꓟꓲ ꓖꓳ ꓗꓪ ꓪꓽ ꓘꓴ ꓡ ꓢꓴ ꓐꓴ ꓔꓯ ꓠ ꓠꓹ ꓔꓬ ꓣꓳ꓿ ꓠꓲꓹ ꓟ ꓪꓴ-ꓢ ꓬꓲ ꓚꓲ ꓛꓬ ꓠꓲꓹ ꓟˍ ꓟꓲ ꓢꓲꓽ ꓫꓬ ꓦꓲ ꓖꓳ ꓟ ꓗꓪ ꓓꓻˍ ꓥꓳ ꓕꓱ ꓡꓱ ꓐꓯ ꓔ ꓥ꓿ ꓡꓲ ꓫꓵꓽ ꓕꓲ ꓫꓵꓽ ꓗꓪ ꓥ꓾ ꓢꓲꓽ ꓫꓬ ꓦꓲ ꓖꓳ ꓟ ꓠꓬ ꓪꓴ-ꓢ ꓐꓬꓱꓼ ꓡꓰˍ ꓟ ꓟꓬꓱ ꓓꓳꓽ ꓟꓳꓸ ꓖꓶ ꓠꓹ ꓟ ꓥ ꓥ꓿ ꓪꓴ-ꓢ ꓬꓲ ꓐꓬꓱꓼ ꓡꓰˍ ꓟ ꓟꓬꓱ ꓓꓳꓽ ꓟꓳꓸ ꓖꓶ ꓠꓹ ꓟ ꓥ ꓡꓳ꓿ ꓓꓳ ꓙꓰ ꓕꓳ ꓶ 40 ꓕꓱ 34꓾ 35 ꓗꓪ ꓟꓶ ꓔꓶꓸ ꓦꓲ ꓫꓬꓹ ꓓꓳ ꓡꓰ ꓝꓲ ꓪꓴ-ꓢ ꓔꓯ ꓔꓲ ꓖꓶˍ ꓕꓯ ꓪꓴ-ꓢ ꓬꓲ ꓐꓬꓱꓼ ꓡꓰˍ ꓟ ꓠꓬ ꓟꓶ ꓔꓶꓸ ꓦꓲ ꓗꓪ ꓐꓲ ꓡꓰꓳ ꓕꓱ ꓡꓱ ꓐꓯˍ ꓥ꓿ ꓖꓳ ꓡꓱ ꓠꓬꓲ ꓪꓴ-ꓢ ꓬꓲ ꓐꓬꓱꓼ ꓡꓰˍ ꓟ ꓟꓬꓱ ꓓꓳꓽ ꓖꓳ ꓗꓪ ꓐꓲ ꓡꓰꓳ ꓐꓯ ꓫꓵꓽ ꓥꓳ ꓥ꓿ ꓝꓮꓲ ꓠꓬ ꓢꓳ-ꓡꓳ-ꓟꓳ ꓦꓬꓼ ꓠꓬꓲ ꓗꓪ ꓕꓲ ꓪ ꓔꓲ 8 ꓕꓱ 11꓾ ꓠꓬꓲꓽ ꓚ ꓟꓲꓽ 7 ꓕꓱ 1 ꓝꓲꓸ ꓗꓪ ꓐꓰ 3 ꓝꓲꓸ ꓥ꓿ ꓠꓬꓲꓽ ꓚ ꓟꓲꓽ 7 ꓕꓱ 1 ꓗꓪ ꓐꓰ 3꓿ ꓢꓳ-ꓡꓳ-ꓟꓳ ꓡꓰ ꓢꓲꓽ ꓫꓬ ꓦꓲ ꓫꓬꓹ ꓓꓳ ꓡꓰ ꓢꓲ ꓪꓴ-ꓢ ꓔꓯ ꓔꓲ ꓖꓶˍ ꓕꓯ ꓪꓴ-ꓢ ꓐꓬꓱꓼ ꓡꓱˍ ꓟ ꓢꓲꓽ ꓫꓬ ꓦꓲ ꓗꓪ ꓐꓲ ꓡꓰꓳ ꓠꓴ꓿ ꓟꓶ ꓔꓶꓸ ꓦꓲ ꓔꓲ ꓖꓶˍ ꓟꓲ ꓟꓶ ꓔꓶꓸ ꓦꓲ ꓗꓪ ꓪꓴ-ꓢ ꓐꓬꓱꓼ ꓡꓱˍ ꓟ ꓐꓲ ꓡꓰ꓿ ꓢꓲꓽ ꓫꓬ ꓦꓲ ꓫꓬꓹ ꓓꓳ ꓡꓰ ꓢꓲ ꓢꓲꓽ ꓫꓬ ꓦꓲ ꓔꓲ ꓖꓶˍ ꓟꓲ ꓪꓴ-ꓢ ꓐꓬꓱꓼ ꓡꓱˍ ꓟ ꓐꓲ ꓡꓰꓳ ꓓꓴ꓿ ꓖꓳ ꓡꓱ ꓠꓬꓲ ꓢꓲꓽ ꓫꓬ ꓦꓲ ꓕꓱ ꓟ ꓠꓬ ꓪꓴ-ꓢ ꓔꓬ ꓖꓴ ꓥꓳ꓿ ꓖꓳ ꓡꓱ ꓠꓬꓲ ꓬꓲ-ꓢꓷ-ꓡꓰ ꓐꓴ ꓠꓬ ꓮ ꓡꓲ ꓗꓪ ꓙꓰ ꓥ ꓟꓲ ꓢꓲꓽ ꓫꓬ ꓦꓲ ꓔꓯ ꓟꓳꓸ ꓬꓲ ꓒꓬꓱꓽ ꓒꓳꓹ ꓔ ꓢꓲ ꓠꓬꓲ ꓪꓴ-ꓢ ꓔꓯ ꓪꓴꓸ ꓓꓵ ꓕꓱꓼ ꓢꓲ ꓠꓬꓲ ꓟꓲ ꓓꓳꓽ ꓖꓶˍ ꓟ ꓕꓱ ꓟ ꓑꓶꓸ ꓓꓴ ꓥꓳ ꓥ꓿ ꓪꓴ-ꓢ ꓐꓬꓱꓼ ꓡꓱˍ ꓟ ꓟꓲ ꓓꓳꓽ ꓖꓳ ꓗꓪ ꓐꓲ ꓡ ꓟ ꓑꓶꓸ ꓓꓴ ꓪꓴ-ꓢ ꓡꓰ ꓖꓳ ꓗꓪ ꓬꓲ ꓠꓸ ꓑꓳˍ ꓟꓲ ꓗꓪ ꓠ ꓠꓹ ꓥꓳ꓾ ꓟꓬ ꓢꓶꓽˍ ꓟꓲ ꓗꓪ ꓡꓳꓸ ꓔ ꓖꓶˍ ꓥꓳ꓾ ꓬꓲ ꓠꓲꓹ ꓟˍ ꓟꓲ ꓖꓳ ꓟ ꓔꓯ ꓓꓵꓽ ꓙꓽ ꓔ ꓥꓳ ꓕꓱ ꓡꓱ ꓐꓯˍ ꓟ ꓑꓶꓸ ꓓꓴ ꓪꓴ-ꓢ ꓬꓲ ꓐꓬꓱꓼ ꓡꓱˍ ꓟ ꓟꓲ ꓓꓳꓽ ꓐꓬꓱꓼ ꓡꓱˍ ꓟ ꓪꓴ-ꓢ ꓔꓯ ꓪꓴꓸ ꓓꓵ ꓕꓱꓼˍ ꓕꓯ ꓬꓲ-ꓢꓷ-ꓡꓰ ꓐꓴ ꓠꓬ ꓟꓳꓼˍ ꓟꓲ ꓟꓳꓼ ꓔ ꓥ꓿ ꓟꓳꓼˍ ꓐꓯ ꓕꓯ ꓟꓲ ꓠꓯ ꓗꓪ ꓟꓳꓼ ꓡꓰ ꓫꓵꓽ ꓔꓯ ꓐꓯˍ ꓥ꓿ ꓬꓲ ꓪꓽ ꓒꓬꓱꓼ ꓟꓬ ꓙꓳˍ ꓟꓲ ꓠꓯ ꓟꓳꓼ ꓡꓰ꓿ ꓖꓳ ꓡꓱ ꓢꓲ ꓪꓴ-ꓢ ꓔꓯ ꓪꓴꓸ ꓓꓵ ꓕꓱꓼˍ ꓕꓯ ꓟ ꓠꓬ ꓪꓴ-ꓢ ꓬꓲ ꓟꓲ ꓓꓳꓽ ꓪꓴ-ꓢ ꓔꓯ ꓟꓲ ꓓꓳꓽ ꓖꓶˍ ꓟ ꓥꓳ ꓥ꓿ ꓡꓯꓼ ꓟꓯꓼ 1 ꓒꓲ-ꓕꓱ 2 ꓕꓱ 5 ꓝꓲꓸ ꓗꓪ ꓣꓳ ꓡꓳꓸ ꓠꓬꓲ ꓕꓯ ꓪꓴ-ꓢ ꓦꓲ ꓢꓲꓽ ꓫꓬ ꓦꓲ ꓗꓪ ꓘꓶꓽ ꓫꓵꓽ ꓡꓱ ꓗꓪ ꓟ ꓪꓴ-ꓢ ꓦꓲ ꓢꓲꓽ ꓫꓬ ꓦꓲ ꓪꓴ-ꓢ ꓔꓯ ꓪꓴꓸ ꓓꓵ ꓕꓱꓼ ꓦꓲ ꓪꓽ ꓘꓴ ꓦꓲ ꓕꓱ ꓟ ꓠꓬ ꓘꓶꓽ ꓫꓵꓽ ꓫꓵꓽ ꓗꓪ ꓛꓲ ꓡ ꓕꓽ ꓠꓬ ꓘꓴ ꓜꓲ ꓞꓳ ꓥ ꓡꓳ꓿ ꓘꓴ ꓜꓲ ꓞꓳ ꓔꓯ ꓔꓯꓺ ꓔ ꓥ ꓐꓯ ꓫꓵꓽ ꓥ꓿ ꓮ ꓡꓲ ꓐꓯ ꓠꓬ ꓒꓲ-ꓕꓱ ꓡꓰ ꓐꓯˍ ꓟ ꓠꓬ 1 ꓒꓲ-ꓕꓱ 2 ꓕꓱ 5 ꓝꓲꓸ ꓗꓪ ꓦ ꓗꓪ ꓟ ꓦꓲ ꓥ ꓡꓳ ꓕꓱ ꓡꓱ ꓐꓯˍ ꓫꓵ꓿ ꓠꓬꓲꓸ ꓠꓬꓲ ꓣꓳ ꓠꓬ ꓦꓲ ꓕꓲ ꓦꓲ ꓡꓰ ꓐꓰ ꓗꓹ ꓫꓵ꓿ ꓖꓳ ꓡꓱ ꓟꓲ ꓙꓲ-ꓣꓴ-ꓢ-ꓡꓱ ꓗꓪ ꓟ ꓢꓲꓽ ꓫꓬ ꓦꓲ ꓟꓽ ꓥ꓿ ꓢꓲꓽ ꓫꓬ ꓦꓲ ꓗꓪ ꓮꓽ ꓘꓶꓸ ꓢꓲꓽ ꓫꓬ ꓟ ꓖꓳ ꓕꓲ ꓗꓷ ꓪꓴ-ꓢ ꓔꓯ ꓖꓳ ꓔꓯ ꓔꓯꓺ ꓔ ꓟ ꓦꓲ ꓠꓬ ꓘꓴ ꓜꓲ ꓞꓳ ꓥꓳ꓿ ꓘꓴ ꓜꓲ ꓞꓳ ꓔꓯ ꓟ ꓠꓬ ꓦ ꓗꓪ ꓟ ꓦꓲ ꓥ꓾ ꓪꓴ-ꓢ ꓔꓯ ꓖꓴ ꓦꓲ ꓥ꓾ ꓪꓴ-ꓢ ꓔꓯ ꓟꓲ ꓓꓳꓽ ꓖꓶˍ ꓟ ꓦꓲ ꓥ꓾ ꓪꓴ-ꓢ ꓬꓲ ꓐꓬꓱꓼ ꓡꓱˍ ꓟ ꓟꓲ ꓓꓳꓽ ꓟꓳꓸ ꓖꓶˍ ꓟ ꓦꓲ ꓥ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓬꓲ-ꓩꓴ-ꓢꓳ ꯊꓳ 2 ꓕꓱ 22 ꓗꓪ ꓒꓳ-ꓡꓳ ꓡꓰ ꓕꓱ ꓡꓱ ꓐꓯ ꓔ ꓥ꓿ ꓢꓲꓽ ꓫꓬ ꓟ ꓦ ꓗꓪ ꓐꓰ ꓪꓴ-ꓢ ꓬꓲ ꓔꓬ ꓖꓴ ꓒꓬꓱꓼ ꓡ ꓠꓹ ꓟ ꓠꓴ ꓪꓽ ꓔꓯ ꓠꓬ ꓙꓲ-ꓢꓴ ꓠꓯꓸꓼ ꓗꓪ ꓜꓶꓻ ꓔ ꓟ ꓥ ꓡꓳ꓿ ꓢꓲꓽ ꓫꓬ ꓟ ꓦ ꓗꓪ ꓐꓰ ꓪꓴ-ꓢ ꓬꓲ ꓔꓬ ꓖꓴ ꓒꓬꓱꓼ ꓡ ꓠꓹ ꓟ ꓠꓴ ꓪꓽ ꓔꓯ ꓠꓬ ꓙꓲ-ꓢꓴ ꓠꓯꓸꓼ ꓗꓪ ꓜꓶꓻ ꓔ ꓟ ꓥ ꓡꓳ ꓐꓯ ꓕꓯ ꓦ ꓗꓪ ꓟ ꓦꓲ ꓕꓲ ꓦꓲ ꓜꓶꓻ ꓔ ꓟ ꓠꓬ ꓠꓴ ꓪꓽ ꓔꓯ ꓐꓯ ꓕꓯ ꓠꓬꓲꓸ ꓠꓬꓲ ꓘꓴ ꓜꓲ ꓞꓳ ꓔꓯ ꓐꓯ ꓔꓬ ꓫꓵꓽ ꓥ꓿ ꓘꓴ ꓜꓲ ꓞꓳ ꓠꓬ ꓢꓲꓽ ꓫꓬ ꓟ ꓦ ꓗꓪ ꓐꓰ ꓪꓴ-ꓢ ꓔꓬ ꓖꓴ ꓒꓬꓱꓼ ꓡ ꓠꓹ ꓟ ꓜꓶꓻ ꓔ ꓟ ꓦꓲ ꓥ꓿ ꓙꓲ-ꓢꓴ ꓠꓯꓸꓼ ꓗꓪ ꓜꓶꓻ ꓔ ꓟ ꓥꓳ꓿ ꓖꓳ ꓡꓱ ꓠꓬꓲ ꓪꓴ-ꓢ ꓦꓲ ꓥ꓾ ꓢꓲꓽ ꓫꓬ ꓦꓲ ꓥ ꓕꓱ ꓡꓱ ꓐꓯ ꓫꓵꓽ ꓥꓳ ꓥ꓿ ꓝꓮꓲ 2 ꓕꓱ 20 ꓗꓪ ꓥ꓾ ꓬꓲ-ꓩꓴ-ꓢꓳ 2 ꓕꓱ 20 ꓗꓪ ꓒꓳ-ꓡꓳ ꓡꓰ ꓕꓱ ꓡꓱ ꓐꓯ ꓔ ꓢꓰꓽ ꓥ ꓥ꓿ ꓠꓴ ꓪꓽ ꓠꓬ ꓝꓲ ꓓꓴ ꓐꓴˍ ꓐꓰ ꓟꓷꓽ ꓠꓷꓹ ꓝꓸ ꓢꓴ ꓐꓴ ꓡꓰ ꓫꓬꓹ ꓔ ꓟ ꓦꓲ ꓚꓰ ꓕꓯꓽ ꓢꓲ ꓗꓪ ꓜꓶꓻ ꓔ ꓟ ꓦꓲ ꓥ ꓡꓳ꓿ ꓙꓲ-ꓢꓴ ꓬꓰ-ꓢꓴ ꓠꓽ ꓦꓲ ꓖꓳ ꓟ ꓬꓲ ꓡꓳ ꓓꓰ ꓓꓽ ꓟ ꓥꓳ꓿ ꓮ ꓟꓶ ꓦ ꓗꓪ ꓟ ꓦꓲ ꓢꓲꓽ ꓫꓬ ꓟ ꓦ ꓠꓯꓸꓼ ꓗꓪ ꓢꓲꓽ ꓫꓬ ꓟ ꓦ ꓗꓪ ꓐꓰ ꓙꓲ-ꓢꓴ ꓠꓯꓸꓼ ꓗꓪ ꓜꓶꓻ ꓔ ꓟ ꓦꓲ ꓐꓯ ꓕꓯ ꓦꓲ ꓚꓰ ꓕꓱ ꓡꓱ ꓐꓯˍ ꓥ꓿ ꓦꓲ ꓚꓰ ꓐꓯ ꓕꓯ ꓢꓷꓸˍ ꓟ ꓥ꓿ ꓮ ꓟꓶ ꓮ ꓦꓲ ꓔꓯ ꓑꓳ ꓢꓲ ꓟꓲ ꓦꓲ ꓔꓯ ꓟ ꓟꓲ ꓦꓲ ꓚꓰ ꓐꓯˍ ꓟ ꓙꓱ ꓬꓲ ꓠꓯꓸ ꓘꓪ ꓕꓲ ꓚ ꓟ ꓥ꓿ ꓬꓲ ꓠꓯꓸ ꓘꓪ ꓕꓲ ꓚ ꓬꓲ ꓚꓰ ꓜꓶˍ ꓕꓯ ꓟꓲ ꓠꓯ ꓔꓯ ꓟ ꓕꓶꓻ ꓕꓶꓻ ꓡꓰ ꓗꓷ ꓡꓰ ꓠꓹ ꓟ ꓠꓬꓲ ꓠ ꓠꓬꓲ ꓥ꓾ ꓕꓳ ꓠ ꓕꓳ꓾ ꓚꓴ ꓠ ꓚꓴ ꓕꓱ ꓡꓱ ꓢꓲ ꓠꓬꓲ ꓕꓶꓻ ꓕꓶꓻ ꓗꓷ ꓠ ꓕꓱ ꓡꓱ ꓬꓰ ꓟ ꓦꓲ ꓚꓰ ꓐꓯˍ ꓟ ꓠꓬ ꓕꓱ ꓟ ꓔꓯ ꓐꓯˍ ꓥ꓿ ꓕꓱ ꓟ ꓔꓯ ꓮ ꓕꓯ ꓦꓲ ꓚꓰ ꓕꓱ ꓟ ꓠꓬ ꓮ ꓢꓳ ꓟꓸ ꓟꓲ ꓖꓳ ꓟ ꓗꓪ ꓣꓳ ꓡꓳꓸ ꓠꓬꓲ ꓥꓳ ꓐꓯ ꓠꓬ ꓝꓲ ꓓꓴ ꓐꓴ ꓥ ꓙꓳ ꓥ꓿ ꓟꓷꓽ ꓠꓷꓹ ꓝꓸ ꓢꓴ ꓮ ꓡꓲ ꓠꓬ ꓦꓲ ꓚꓰ ꓠꓬ ꓝꓲ ꓓꓴ ꓐꓴ ꓟꓷꓽ ꓠꓷꓹ ꓝꓸ ꓢꓴ ꓐꓴ ꓥ ꓕꓱ ꓡꓱ ꓐꓯ ꓫꓵꓽ ꓥ꓿ ꓮ ꓕꓯ ꓟꓷꓽ ꓠꓷꓹ ꓝꓸ ꓢꓴ ꓐꓴ ꓡꓰ ꓟꓷꓽ ꓠꓷꓹ ꓝꓸ ꓔ ꓟ ꓐꓯ ꓘꓶ꓾ ꓝꓲ ꓓꓴ ꓐꓴ ꓡꓰ ꓟꓸ ꓔ ꓟ ꓐꓯ ꓘꓶ ꓠꓬ ꓘꓴ ꓜꓲ ꓞꓳ ꓬꓲ ꓦꓲ ꓚꓰ ꓥ ꓫꓵꓽ꓿ ꓮ ꓕꓯ ꓦꓲ ꓚꓰ ꓕꓱ ꓟ ꓗꓪ ꓮ ꓦꓲ ꓜꓲ ꓕꓯ ꓮꓽ ꓘꓶꓸ ꓣꓳ ꓚꓲ ꓟ ꓠꓬ ꓔꓴ ꓗꓪ ꓦꓲ ꓡꓯꓼ ꓡꓳ ꓓꓰ ꓕꓱ ꓡꓱ ꓐꓯˍ ꓥ ꓥ꓿ ꓔꓴ ꓗꓪ ꓐꓯ ꓔ ꓟ ꓠꓬ ꓦꓲ ꓚꓲ ꓖꓳ ꓟ ꓡꓳ ꓓꓰ ꓓꓽ ꓟ ꓕꓱ ꓡꓱ ꓐꓯ ꓔ ꓥ꓿ ꓔꓴ ꓗꓪ ꓠꓬ ꓦꓲ ꓚꓲ ꓖꓳ ꓟ ꓬꓲ ꓡꓳ ꓓꓰ ꓓꓽ ꓟ꓾ ꓦꓲ ꓚꓲ ꓕꓱ ꓟ ꓔꓯ ꓕꓶꓻ ꓡꓰ ꓝꓲˍ ꓟ ꓡꓳ ꓓꓰ ꓬꓲ ꓓꓽ ꓟ ꓠꓬ ꓬꓲ ꓗꓴ ꓗꓪ ꓙꓳˍ ꓫꓵꓽ꓿ ꓮ ꓦꓲ ꓫꓬꓹ ꓕꓽ ꓠꓬ ꓕꓱ ꓟ ꓮꓽ ꓘꓶꓸ ꓣꓳ ꓚꓲ ꓥ ꓥ꓿ ꓡꓳ ꓓꓰ ꓓꓽ ꓟ ꓥ ꓢꓲ ꓠꓯꓸ ꓠꓯꓸ ꓬꓲ ꓚꓰ ꓠꓯꓸ ꓠꓯꓸ ꓗꓷ ꓔ ꓠ ꓗꓹ ꓫꓵꓽ꓿ ꓡꓳ ꓓꓰ ꓓꓽ ꓟ ꓕꓲ ꓢꓶꓽ ꓥ ꓢꓲ ꓕꓯꓽ ꓢꓲˍ ꓟꓲ ꓓꓳ ꓡ ꓫꓵꓽ꓿ ꓬꓲ ꓠꓯꓸ ꓘꓪˍ ꓟꓲ ꓓꓵꓽ ꓡꓰˍ ꓫꓵꓽ꓿ ꓮ ꓕꓯ ꓦꓲ ꓚꓰ ꓕꓱ ꓟ ꓟꓲ ꓮ ꓕꓱ ꓟ ꓡꓰ ꓥꓳ ꓔ ꓫꓵꓽ꓿ ꓕꓱ ꓟ ꓔꓯ ꓝꓸ ꓞꓹ ꓫꓵꓽ꓿ ꓮ ꓕꓯ ꓮ ꓟꓶ ꓠꓴ ꓪꓽ ꓠꓬ ꓦ ꓗꓪ ꓜꓶꓻ ꓔꓬ ꓟ ꓦꓲ ꓥ ꓡꓳ ꓐꓯ ꓕꓯ ꓕꓲ ꓘꓪ ꓕꓱ ꓡꓱ ꓜꓶꓻ ꓙꓰˍ ꓫꓵꓽ ꓥ ꓥ꓿ ꓕꓯ ꓟꓸ ꓒ ꓬꓳ-ꓫꓴ꓾ ꓟꓸ ꓒ ꓢ-ꓟꓴ-ꓬꓲ꓾ ꓟꓸ ꓒ ꓒꓲ-ꓡꓲ-ꓟꓷ ꓕꓱ ꓡꓱ ꓥ꓿ ꓕꓲ ꓣꓳ ꓕꓲ ꓣꓳ ꓕꓲ ꓣꓳ ꓕꓲ ꓣꓳ ꓟ ꓠꓬ ꓕꓲ ꓢꓶꓽ ꓕꓲ ꓢꓶꓽ ꓥ ꓫꓵꓽ꓿ ꓖꓳ ꓡꓱ ꓟꓲ ꓠꓴ ꓐꓰ ꓥꓪ ꓕꓲ ꓜꓲ ꓠꓷꓼ ꓡꓯꓽ ꓘꓳ ꓞꓹ ꓥ꓿ ꓦꓲ ꓚꓰ ꓕꓱ ꓟ ꓔꓯ ꓝꓸ ꓞꓹ ꓫꓵꓽ꓿ ꓮ ꓕꓯ ꓦꓲ ꓚꓰ ꓕꓱ ꓟ ꓗꓪ ꓦꓲ ꓔꓯ ꓕꓶꓻ ꓡꓰ ꓝꓸ ꓟ ꓡꓳ ꓓꓰ ꓓꓽ ꓟ ꓠꓬ ꓙꓲ-ꓢꓴ ꓥ ꓫꓵꓽ꓿ ꓗꓪ ꓡꓯꓽ ꓟ ꓪꓴ-ꓢ ꓠꓲꓹ ꓡꓶꓽ ꓟ ꓥ꓿ ꓪꓴ-ꓢ ꓬꓰ-ꓢꓴ ꓡꓰ ꓬꓳ-ꓦ ꓕꓳ ꓶ ꓗꓪ ꓪꓽ ꓘꓴ ꓔ ꓟ ꓟꓲ ꓕꓲ ꓠꓲꓹ ꓕꓲ ꓪꓽ ꓒꓬꓱꓼ ꓡ ꓠꓹ ꓟ ꓪꓽ ꓘꓴ ꓔ ꓥ ꓥ꓿ ꓐꓹ ꓐ ꓐꓰ ꓬꓰ-ꓢꓴ ꓠꓬ ꓕꓲ ꓟꓽ ꓥ ꓟ ꓡꓰ ꓐꓰ ꓕꓲ ꓠꓲꓹ ꓕꓲ ꓪꓽ ꓥ ꓟ ꓡꓰ ꓐꓰ ꓦ ꓡꓱ ꓢꓴ ꓐꓴˍ ꓟꓲ ꓕꓲ ꓠꓲꓹ ꓕꓲ ꓪꓽ ꓒꓬꓱꓼ ꓡ ꓝꓲ ꓕꓲ ꓐꓯ ꓕꓲ ꓝꓸ ꓡꓯꓽ ꓘꓳ ꓠ ꓗꓹ ꓫꓵꓽ꓿ ꓦꓲ ꓕꓱ ꓟ ꓗꓪ ꓦ ꓗꓪ ꓟ ꓦꓲ ꓕꓲ ꓜꓶꓻ ꓓꓯ ꓙꓰ ꓠ ꓗꓹ ꓫꓵꓽ꓿ ꓮ ꓕꓯ ꓦꓲ ꓚꓰ ꓠꓬ ꓢꓲ ꓒꓽ ꓬꓰ-ꓢꓴ ꓙꓲ-ꓢꓴ ꓬꓲ ꓝꓲ ꓓꓴ ꓐꓴ ꓐꓰ ꓟꓷꓽ ꓠꓷꓹ ꓝꓸ ꓢꓴ ꓐꓴ ꓡꓳ ꓓꓰ ꓓꓽ ꓟ ꓠꓬ ꓬꓰ-ꓢꓴ ꓕꓲ ꓗꓪ ꓜꓶꓻ ꓓꓯ ꓙꓰ ꓔꓬ ꓟ ꓛꓬꓼ ꓘꓪ ꓐꓯ ꓛꓱ ꓡꓳ ꓥ꓿ ꓣꓳ ꓡꓰ ꓢꓴ ꓠꓬ ꓞꓼ ꓘꓪ ꓐꓯ ꓡꓳ ꓥ꓿ ꓞꓼ ꓛꓬ ꓘꓴ ꓐꓡꓳꓼ ꓬꓲ ꓘꓴ ꓕꓱ ꓟ ꓠꓬ ꓦ ꓡꓱ ꓢꓴ ꓕꓲ ꓣꓳ ꓕꓲ ꓣꓳ ꓥ ꓫꓵꓽ꓿ ꓠꓬꓲꓸ ꓠꓬꓲ ꓣꓳ ꓕꓲ ꓣꓳ ꓠꓬ ꓕꓲ ꓣꓳ ꓕꓲ ꓦꓲ ꓕꓱ ꓟ ꓗꓪ ꓜꓶꓻ ꓓꓯ ꓙꓰ ꓕꓯ ꓪꓴ-ꓢ ꓦꓲ ꓐꓯ ꓦꓲ ꓠꓴ ꓟ ꓔꓯ ꓮ ꓕꓯ ꓘꓴ ꓜꓲ ꓞꓳ ꓟ ꓠꓬ ꓦꓲ ꓕꓲ ꓦꓲ ꓪꓴ-ꓢ ꓦꓲ ꓕꓲ ꓦꓲ ꓔꓯ ꓕꓱ ꓡꓱ ꓔꓯ ꓢꓲ ꓐꓯ ꓔ ꓫꓵꓽ ꓥ ꓥ꓿ ꓖꓳ ꓡꓱ ꓠꓬ ꓦꓲ ꓕꓱ ꓟ ꓠꓬ ꓦ ꓗꓪ ꓟ ꓦꓲ ꓥ꓿ ꓧꓪꓽ ꓕꓲ ꓒꓳꓹ ꓗꓪ ꓟ ꓦꓲ ꓟꓽ ꓥ꓾ ꓡꓯꓼ ꓒꓯꓹ ꓡꓰ ꓫꓬꓹ ꓔ ꓟ ꓦꓲ ꓖꓶ ꓟꓽ ꓥ꓿ ꓢꓲꓽ ꓫꓬ ꓟ ꓦ ꓡꓰ ꓙꓲ-ꓢꓴ ꓠꓯꓸꓼ ꓗꓪ ꓜꓲꓻ ꓔ ꓟ ꓦꓲ ꓥ ꓕꓱ ꓡꓱ ꓐꓯ ꓔ ꓥ꓿ ꓮ ꓕꓯ ꓦꓲ ꓕꓱ ꓟ ꓠꓯꓸꓼ ꓗꓪ ꓠꓬ ꓐꓶꓽ ꓞꓳ ꓬꓴ-ꓔ ꓡ ꓞꓳ ꓐꓱ ꓡꓯꓽ ꓧꓪ ꓟ ꓟꓽ ꓙꓳ ꓠꓴ꓿ ꓬꓴ-ꓔ ꓡ ꓞꓳ ꓟꓲ ꓦ ꓡꓱ ꓡ ꓠꓬ ꓕꓱ ꓗꓪ ꓛꓬ ꓞꓹ ꓗꓪ ꓕꓲ ꓧꓪꓸ ꓗꓷ ꓡꓰ ꓫꓵꓽ꓿ ꓐꓶꓽ ꓞꓳ ꓥ ꓟꓲ ꓦ ꓡꓱ ꓡ ꓠꓬ ꓕꓱ ꓗꓪ ꓞꓼ ꓛꓬ ꓘꓪ ꓕꓲ ꓘꓪ ꓠꓴ ꓐꓰ ꓥꓪ ꓕꓱ ꓡꓱ ꓝꓸ ꓞꓹ ꓟ ꓦꓲ ꓗꓪ ꓝꓸ ꓞꓹ ꓟ ꓞꓼ ꓛꓬ ꓘꓪ ꓡꓰ ꓐꓰ ꓕꓲ ꓡꓰˍ ꓥꓳ ꓓꓳ꓿ ꓦꓲ ꓕꓱ ꓟ ꓠꓯꓸꓼ ꓗꓪ ꓠꓬ ꓞꓳ ꓫꓵꓽ ꓠꓬꓲꓽ ꓫꓵꓽ ꓡꓱꓸꓼ ꓠꓬ ꓢꓲꓽ ꓫꓬ ꓟ ꓦ ꓗꓪ ꓐꓰ ꓕꓲ ꓫꓵꓽ ꓒꓬꓱꓼ ꓡ ꓝꓲ ꓢꓲ ꓪꓴ-ꓢ ꓕꓲ ꓦꓲ ꓢꓴ ꓒꓬꓱꓼ ꓡ ꓝꓲˍ ꓥ ꓓꓳ ꓥ꓿ ꓬꓲ-ꓩꓴ-ꓢꓳ ꓕꓳ ꓶ 2 ꓕꓱ 17 ꓗꓪ ꓐꓰ 19 ꓔꓳ ꓵ ꓠꓬꓲ ꓡꓯ ꓥ꓿ ꓬꓲ-ꓩꓴ-ꓢꓳ 2 ꓕꓱ 17 ꓗꓪ ꓐꓰ 19꓿ ꓖꓳ ꓡꓱ ꓠꓬꓲ ꓙꓲ-ꓢꓴ ꓡ ꓢꓲ ꓪꓴ-ꓢ ꓗꓪ ꓐꓰ ꓤ ꓗꓪ ꓪꓴ ꓞꓹ ꓟ ꓪꓴꓽ ꓞꓳ ꓐꓴ ꓔꓯˍ ꓟꓲ ꓒ ꓕꓲ ꓗꓪ ꓔꓬ ꓟ ꓬꓴ-ꓓ ꓡ ꓞꓳ ꓐꓴ ꓔꓯˍ ꓟꓲ ꓖꓳ ꓡꓱ ꓓꓴ ꓢꓲ ꓡꓲ ꓟ ꓓꓳꓽ ꓚ ꓟꓸ ꓖꓶ ꓡꓳ꓿ ꓮ ꓡꓲ ꓐꓯ ꓠꓬ ꓣꓳ ꓣꓳ ꓫꓵꓽ ꓡꓱꓸ ꓠꓬ ꓬꓲ ꓠꓯꓸꓼ ꓗꓪ ꓢꓲꓽ ꓫꓬ ꓟ ꓦ ꓬꓲ ꓕꓲ ꓣꓳ ꓗꓪ ꓐꓰ ꓐꓹ ꓐ ꓟꓲꓽ ꓙꓬ ꓗꓪ ꓓꓵꓽ ꓙꓰ ꓙꓱ ꓙꓳ ꓡꓰꓳ꓿ 19 ꓝꓲ꓿ ꓖꓳ ꓡꓱ ꓠꓬꓲ ꓕꓱ ꓡꓱ ꓖꓳ ꓐꓳ ꓠꓴ ꓪꓽ ꓠꓬ ꓐꓶꓽ ꓒ ꓐꓰ ꓞꓳ ꓬꓰ ꓟꓽ ꓥ꓿ ꓠꓴ ꓪꓽ ꓠꓽ ꓕꓲ ꓡꓰˍ ꓐꓰ ꓪꓴ-ꓢ ꓬꓲ ꓑ ꓫꓵꓽ ꓥ ꓢꓲ ꓪꓴ-ꓢ ꓬꓲ ꓕꓲ ꓦꓲ ꓢꓴ ꓥ ꓡꓳ꓿ ꓐꓶꓽ ꓒ ꓟꓽ ꓥ꓿ ꓮꓽ ꓙꓵ ꓢꓴ ꓠꓬ ꓪꓴ-ꓢ ꓕꓲ ꓦꓲ ꓢꓴ ꓥꓳ꓿ ꓮ ꓕꓽ ꓦꓲ ꓕꓱ ꓟ ꓗꓪ ꓜꓯꓻ ꓔ ꓟ ꓦꓲ ꓕꓲ ꓦꓲ ꓒꓬꓱꓼ ꓡꓳ꓿ 20 ꓗꓪ ꓐꓰ 22 ꓗꓪ ꓛꓲ ꓵ ꓠꓬ ꓡꓰ ꓐꓯˍ꓿ꓠꓴ ꓪꓽ ꓔꓯ ꓠꓬ ꓙꓲ-ꓢꓴ ꓠꓯꓸꓼ ꓗꓪ ꓜꓶꓻ ꓔ ꓟ ꓥ ꓡꓳ꓿ ꓐꓶꓽ ꓞꓳ ꓥ ꓟꓲ ꓬꓲ-ꓢꓷ-ꓡꓰ ꓥ ꓟꓲ ꓬꓰ-ꓢꓴ ꓫꓵꓽ ꓡꓰ ꓪꓴꓻ ꓔ ꓟ ꓶꓼ ꓓꓳ ꓫꓱꓹ ꓓꓳ ꓔꓯ ꓙꓲ ꓗꓷ ꓢꓲ ꓠꓬꓲ ꓬꓰ-ꓢꓴ ꓠꓯꓸꓼ ꓗꓪ ꓫꓬꓹ ꓦꓵ ꓟꓶ ꓡꓰ ꓢꓴ ꓮꓽ ꓙꓵ ꓔꓯ ꓠꓬ ꓢꓲꓽ ꓫꓬ ꓟ ꓦ ꓗꓪ ꓐꓰ ꓢꓲꓽ ꓫꓬ ꓦꓲ ꓕꓲ ꓦꓲ ꓒꓬꓱꓼ ꓡ ꓠꓹ ꓟ ꓙꓲ-ꓢꓴ ꓠꓯꓸꓼ ꓗꓪ ꓜꓶꓻ ꓔ ꓥ ꓓꓴ꓿ ꓮ ꓕꓯ ꓦꓲ ꓕꓱ ꓟ ꓠꓬ ꓢꓲꓽ ꓫꓬ ꓦꓲ ꓥ꓾ ꓪꓴ-ꓢ ꓔꓬ ꓖꓴ ꓦꓲ ꓥ ꓡꓳ꓿ ꓕꓱ ꓡꓱ ꓐꓯ ꓔ ꓥ꓿ ꓖꓳ ꓡꓱ ꓠꓬꓲ ꓠꓬꓲꓸ ꓠꓬꓲ ꓠꓴˍ ꓟꓲ ꓪꓴ-ꓢ ꓔꓬ ꓖꓴ ꓦꓲ꓾ ꓥꓪˍ ꓟꓲ ꓪꓴ-ꓢ ꓔꓬ ꓖꓴ ꓦꓲ꓾ ꓙꓲ-ꓢꓴ ꓠꓯꓸꓼ ꓗꓪ ꓢꓲꓽ ꓫꓬ ꓟ ꓦ ꓡꓰ ꓜꓶꓻ ꓔ ꓟ ꓦꓲ ꓕꓲ ꓦꓲ ꓒꓬꓱꓼ ꓡ ꓥ ꓥ꓿ ꓖꓳ ꓡꓱ ꓠꓬꓲ ꓘꓴ ꓜꓲ ꓞꓳ ꓠꓬ ꓙꓲ-ꓢꓴ ꓠꓯꓸꓼ ꓗꓪ ꓜꓶꓻ ꓔ ꓟ ꓦꓲ ꓕꓲ ꓦꓲ ꓔꓯ ꓕꓱ ꓡꓱ ꓔꓯꓺ ꓔ ꓥ ꓥ꓿ ꓮ ꓕꓯ ꓢꓲꓽ ꓫꓬ ꓟ ꓦ ꓗꓪ ꓐꓰ ꓦꓲ ꓕꓱ ꓟ ꓠꓯꓸ ꓦꓲ ꓕꓱ ꓟ ꓠꓬ ꓪꓴ-ꓢ ꓔꓬ ꓖꓴ ꓒꓬꓱꓼ ꓡ ꓝꓲˍ ꓥ ꓥ꓿ ꓔꓯ ꓒꓳ-ꓡꓳ ꓡꓰ ꓕꓲ ꓡꓱꓽ 3 ꓕꓱ 16 ꓗꓪ ꓥ ꓢꓴ ꓕꓯ ꓟꓲ ꓕꓲ ꓧꓪ ꓐꓯ ꓗꓷ ꓥ꓿ ꓕꓲ ꓧꓪ ꓐꓯ ꓟ ꓠꓬ ꓠꓴ ꓪꓽ ꓠꓬ ꓪꓴ-ꓢ ꓦꓲ ꓥ ꓢꓲ ꓪꓴ-ꓢ ꓦ ꓠꓬ ꓠꓴ ꓪꓽ ꓠꓯꓸꓼ ꓗꓪ ꓔꓬ ꓡꓳ ꓕꓱ ꓡꓱ ꓐꓯ ꓫꓵ꓿ ꓠꓴ ꓪꓽ ꓐꓯ ꓕꓯ ꓠꓬꓲꓸ ꓠꓬꓲ ꓣꓳ ꓦ ꓡꓱ ꓢꓴ ꓐꓴ ꓔꓯ ꓐꓯ ꓔꓯ ꓣꓳ ꓠꓬ ꓪꓴ-ꓢ ꓦꓲ ꓥ ꓓꓴ ꓪꓴ-ꓢ ꓠꓬ ꓣꓳ ꓠꓯꓸꓼ ꓗꓪ ꓔꓬ ꓥ ꓕꓱ ꓡꓱ ꓐꓯˍ ꓥ꓿ ꓮ ꓕꓯ ꓕꓲ ꓡꓱꓽ ꓕꓲ ꓘꓳ ꓡꓱ ꓕꓴ 6 ꓕꓱ 19 ꓝꓲꓸ ꓥ꓿ ꓕꓲ ꓘꓳ ꓡꓱ ꓕꓴ 6 ꓕꓱ 19 ꓝꓲꓸ ꓗꓪ ꓐꓯ ꓔ ꓟ ꓠꓬ ꓘꓴ ꓜꓲ ꓞꓳ ꓠꓬ ꓙꓲ-ꓢꓴ ꓖꓳ ꓓꓱ ꓥ ꓢꓲ ꓪꓴ-ꓢ ꓦ ꓔꓬ ꓖꓴ ꓢꓲꓽ ꓫꓬ ꓦꓲ ꓥ ꓟ ꓡꓰ ꓐꓰ ꓦ ꓡꓱ ꓢꓴ ꓕꓲ ꓣꓳ ꓡꓰ ꓕꓲ ꓣꓳ ꓖꓳ ꓓꓱˍ ꓟꓲ ꓪꓴ-ꓢ ꓔꓬ ꓖꓴ ꓢꓲꓽ ꓫꓬ ꓦꓲ ꓥꓳ ꓓꓴ꓿ ꓦ ꓡꓱ ꓢꓴ ꓕꓲ ꓣꓳ ꓡꓰ ꓕꓲ ꓣꓳˍ ꓟꓲ ꓪꓴ-ꓢ ꓔꓬ ꓖꓴ ꓦꓲ ꓢꓲꓽ ꓫꓬ ꓟ ꓦꓲ ꓥ ꓡꓳ꓿ ꓖꓳ ꓡꓱ ꓠꓬ ꓠꓬꓲꓸ ꓠꓬꓲ ꓘꓴ ꓜꓲ ꓞꓳ ꓠꓬ ꓪꓴ-ꓢ ꓟꓬꓱ ꓐꓬꓱ ꓶ ꓜꓶꓻ ꓔ ꓟ ꓦꓲ ꓕꓲ ꓦꓲ ꓒꓬꓱꓼ ꓡ ꓫꓵ꓿ ꓘꓶꓽ ꓫꓵꓽ ꓡꓱ ꓗꓪ ꓢꓲꓽ ꓫꓬ ꓦꓲ ꓠꓬ ꓪꓴ-ꓢ ꓟꓬꓱ ꓐꓬꓱ ꓶ ꓜꓶꓻ ꓔ ꓟ ꓡꓰ ꓐꓰ ꓠꓬꓲꓸ ꓠꓬꓲ ꓣꓳ ꓐꓴ ꓔꓯˍ ꓟꓲ ꓦ ꓗꓪ ꓟ ꓦꓲ ꓒꓬꓱꓼ ꓡ ꓝꓲˍ ꓟ ꓠꓬ ꓪꓴ-ꓢ ꓬꓲ ꓟꓬꓱ ꓐꓬꓱ ꓶ ꓥ ꓥ꓾ ꓪꓴ-ꓢ ꓟꓬꓱ ꓐꓬꓱ ꓶ ꓜꓶꓻ ꓔ ꓟ ꓥꓳ꓿ ꓖꓳ ꓡꓱ ꓠꓬꓲ ꓘꓴ ꓜꓲ ꓞꓳ ꓠꓯꓸꓼ ꓗꓪ ꓠꓬ ꓪꓴ-ꓢ ꓔꓬ ꓖꓴ ꓥ ꓟ ꓑꓶꓸ ꓓꓴ ꓘꓴ ꓜꓲ ꓞꓳ ꓠꓬ ꓪꓴ-ꓢ ꓬꓲ ꓦꓲ ꓥꓳ꓿ ꓠꓬꓲ ꓚ ꓟꓲ 2 ꓕꓱ 4 ꓝꓲꓸ ꓗꓪ ꓢꓳ-ꓡꓳ-ꓟꓳ ꓡꓰ ꓕꓱ ꓡꓱ ꓐꓯˍ ꓠꓬ ꓢꓳ-ꓡꓳ-ꓟꓳ ꓡꓰ ꓐꓯˍ ꓟ ꓠꓬ ꓥꓪ ꓠꓬ ꓥꓪ ꓪꓴ-ꓢ ꓬꓲ ꓟꓬꓱ ꓐꓬꓱ ꓶ ꓦꓲ ꓕꓲ ꓦꓲ ꓫꓬꓹ ꓐꓰ ꓬꓰ ꓔꓬ ꓡꓳ ꓣꓳ꓿ ꓪꓴ-ꓢ ꓬꓲ ꓟꓬꓱ ꓐꓬꓱ ꓶ ꓦꓲ ꓕꓲ ꓦꓲ ꓫꓬꓹ ꓐꓰ ꓬꓰ ꓔꓬ ꓡꓳ꓿ ꓠꓬꓲꓸ ꓠꓬꓲ ꓪꓴ-ꓢ ꓬꓲ ꓟꓬꓱ ꓐꓬꓱ ꓶ ꓫꓬꓹ ꓔ ꓟ ꓦꓲ ꓕꓱ ꓟ ꓠꓬ ꓘꓴ ꓜꓲ ꓞꓳ ꓥ ꓥ꓿ ꓠꓬꓲꓸ ꓠꓬꓲ ꓬꓰ-ꓢꓴ ꓬꓲ ꓟꓬꓱ ꓐꓬꓱ ꓶ ꓦ ꓗꓪ ꓟ ꓦꓲ ꓜꓶꓻ ꓔꓬ ꓡꓳ꓿ ꓬꓰ-ꓢꓴ ꓠꓬ ꓦꓲ ꓕꓱ ꓟ ꓔꓯ ꓥꓪ ꓘꓴ ꓜꓲ ꓞꓳ ꓕꓱ ꓡꓱ ꓐꓯˍ ꓥ ꓥ꓿ ꓖꓳ ꓡꓱ ꓠꓬꓲ ꓘꓴ ꓜꓲ ꓞꓳ ꓮ ꓡꓲ ꓕꓲ ꓟˍ ꓟꓲ ꓬꓲ ꓟꓬꓱ ꓮ ꓡꓲ ꓟꓬꓱ ꓔ ꓐꓯ ꓥ ꓟꓲ ꓬꓲ ꓢꓲ ꓒꓽ ꓟ ꓠꓬ ꓬꓰ-ꓢꓴ ꓥ ꓥ꓿ ꓠꓴ ꓮ ꓡꓲ ꓟꓬꓱ ꓗꓷ ꓔ ꓟꓲ ꓞꓳ ꓤ ꓔꓯ ꓟ ꓟꓽ ꓥ꓾ ꓪꓴ-ꓢ ꓔꓯ ꓟ ꓥ ꓥ꓾ ꓬꓰ-ꓢꓴ ꓔꓯ ꓟ ꓥꓳ꓿ ꓙꓲ-ꓢꓴ ꓬꓲ ꓘꓴ ꓜꓲ ꓞꓳ ꓥ꓾ ꓙꓲ-ꓢꓴ ꓬꓲ ꓢꓲ ꓤ ꓥ ꓥ꓿ ꓬꓲ ꓟꓲ ꓘꓴ ꓟꓽ ꓜꓳꓽˍ ꓟꓲ ꓮꓸ ꓫꓵ ꓟꓽ ꓛꓵ꓿ ꓬꓲ ꓢꓲ ꓒꓽ ꓢꓲ ꓒꓽ ꓬꓰ-ꓢꓴ ꓙꓲ-ꓢꓴ ꓠꓯꓸꓼ ꓗꓪ ꓔꓬ ꓐꓷˍ ꓠꓬ ꓢꓲꓽ ꓫꓬ ꓟ ꓦ ꓡꓰ ꓙꓲ-ꓢꓴ ꓠꓯꓸꓼ ꓗꓪ ꓪꓴ-ꓢ ꓠꓯꓸꓼ ꓗꓪ ꓪꓴ-ꓢ ꓔꓬ ꓖꓴ ꓦꓲ ꓒꓬꓱꓼ ꓡ ꓠꓹ ꓟ ꓜꓶꓻ ꓔ ꓟ ꓦꓲ ꓖꓳ ꓟ ꓥꓳ ꓥ꓿ ꓖꓳ ꓡꓱ ꓠꓬ ꓠꓬꓲꓸ ꓠꓬꓲ ꓘꓴ ꓜꓲ ꓞꓳ ꓠꓬ ꓪꓴ-ꓢ ꓐꓯ ꓘꓶꓽ ꓐꓱ ꓶ ꓜꓶꓻ ꓔ ꓟ ꓦꓲ ꓥꓳ꓿ ꓮ ꓡꓲ ꓐꓯ ꓠꓬ ꓪꓴ-ꓢ ꓤ ꓠꓱ ꓐꓴ ꓕꓲ ꓣꓳ ꓡꓰ ꓕꓲ ꓣꓳ ꓔꓯ ꓘꓴꓻ ꓔ ꓟ ꓠꓬ ꓮꓸ ꓫꓵ ꓐꓯ ꓘꓶꓽ ꓗꓪ ꓐꓰ ꓘꓴꓻ ꓔ꓿ ꓦꓲ ꓕꓱ ꓟ ꓗꓪ ꓜꓶꓻ ꓠꓽ ꓟ ꓘꓴꓻ ꓔꓯꓹ ꓡ ꓟ ꓠꓬ ꓪꓴ-ꓢ ꓐꓯ ꓘꓶꓽ ꓗꓪ ꓐꓰ ꓘꓴꓻ ꓔꓯꓹ ꓡ ꓥ ꓥ꓿ ꓘꓴꓻ ꓜꓲꓼ ꓔ ꓥꓳ꓿ ꓜꓲꓼ ꓔ ꓟ ꓡ ꓞꓳ꓾ ꓜꓲꓼ ꓡ ꓟ ꓡ ꓞꓳ ꓔꓯˍ ꓟꓲ ꓮꓸ ꓫꓵ ꓐꓯ ꓘꓶꓽ ꓟꓸ ꓖꓶ ꓔꓬ꓿ ꓪꓴ-ꓢ ꓐꓯ ꓘꓶꓽ ꓟꓸ ꓖꓶ ꓔꓬ ꓥ꓿ ꓪꓴ-ꓢ ꓐꓯ ꓘꓶꓽ ꓢꓳ ꓖꓴ ꓥ꓿ ꓪꓴ-ꓢ ꓐꓯ ꓘꓶꓽ ꓟꓯꓻ ꓔ ꓖꓴ꓾ ꓪꓴ-ꓢ ꓐꓯ ꓘꓶꓽ ꓗꓷ ꓔ ꓖꓴ꓾ ꓪꓴ-ꓢ ꓐꓯ ꓘꓶꓽ ꓐꓯ ꓑꓶ ꓖꓴ꓾ ꓪꓴ-ꓢ ꓐꓯ ꓘꓶꓽ ꓟꓸ ꓖꓶ ꓖꓴ꓿ ꓕꓱ ꓟ ꓠꓬ ꓘꓴ ꓜꓲ ꓞꓳ ꓥꓳ꓿ ꓖꓳ ꓡꓱ ꓠꓬꓲ ꓘꓴ ꓜꓲ ꓞꓳ ꓛꓳ ꓫꓱꓽ ꓠꓯꓹ ꓟ ꓬꓲ ꓚꓱꓹˍ ꓟꓲ꓾ ꓙꓲ ꓚꓱꓹˍ ꓟꓲ꓾ ꓫꓱꓽ ꓚꓱꓹˍ ꓟꓲ꓾ ꓛꓳ ꓚꓱꓹˍ ꓟꓲ ꓪꓴ-ꓢ ꓐꓯ ꓘꓶꓽ ꓥ ꓟꓽ ꓥ꓿ ꓪꓴ-ꓢ ꓐꓯ ꓘꓶꓽ ꓕꓲ ꓟ ꓥ ꓥ꓿ ꓢꓲꓽ ꓫꓬ ꓕꓳ ꓶ ꓕꓲ ꓟ ꓥꓳ꓿ ꓦꓲ ꓐꓬꓱ ꓕꓳ 8 ꓕꓱ 10 ꓝꓲꓸ ꓗꓪ ꓐꓰ 11 ꓝꓲꓸ ꓗꓪ ꓐꓯ ꓕꓯ ꓮꓽ ꓠꓱ ꓕꓽ ꓟ ꓘꓶꓽ ꓫꓵꓽ ꓡꓱ ꓗꓪ ꓐꓯ ꓕꓯ ꓠꓬ ꓮꓸ ꓒꓬꓸ ꓠꓬꓲꓽ ꓒꓬꓸ ꓗꓪ ꓐꓳ ꓔ ꓟ ꓪꓴ-ꓢ ꓬꓲ ꓐꓯ ꓘꓶꓽ ꓖꓳ ꓟ ꓠꓬ ꓢꓲꓽ ꓫꓬ ꓦꓲ ꓗꓪ ꓗꓷ ꓔ ꓥ꓿ ꓠꓬꓲꓸ ꓠꓬꓲ ꓘꓶꓽ ꓫꓵꓽ ꓫꓵꓽ ꓦꓬꓼ ꓠꓬꓲ ꓗꓪ ꓪꓴ-ꓢ ꓬꓲ ꓐꓯ ꓘꓶꓽ ꓠꓬ ꓮꓸ ꓒꓬꓸ ꓗꓪ ꓟꓽ ꓐꓳ ꓔ꓿ ꓮ ꓡꓲ ꓗꓪ ꓐꓳ ꓔ꓿ ꓙꓽ ꓠꓲꓹ ꓗꓪ ꓠꓲꓹ ꓟ ꓗꓪ ꓐꓳ ꓔ ꓥ꓿ ꓣꓳ ꓠꓲꓹ ꓟ ꓗꓪ ꓪꓴ-ꓢ ꓐꓯ ꓘꓶꓽ ꓐꓳ ꓔ ꓢꓲ ꓠꓬꓲ ꓣꓳ ꓮ ꓡꓲ ꓗꓪ ꓙꓰ ꓥ ꓟꓲ ꓣꓳ ꓔꓯ ꓡꓳꓸ ꓟꓳ ꓢꓴ ꓮꓸ ꓫꓵ ꓵ ꓟꓶ ꓝꓲ ꓠ ꓗꓹ꓿ ꓪꓴ-ꓢ ꓐꓯ ꓘꓶꓽ ꓵ ꓟꓶ ꓝꓲ ꓠ ꓗꓹ꓿ ꓣꓳ ꓐꓯ ꓖꓶˍ ꓟꓲ ꓪꓴ-ꓢ ꓐꓯ ꓘꓶꓽ ꓐꓯ ꓖꓶ ꓠ ꓗꓹ꓿ ꓞꓳ ꓙꓳˍ ꓟꓲ ꓪꓴ-ꓢ ꓐꓯ ꓘꓶꓽ ꓠꓯꓸꓼ ꓗꓪ ꓞꓳ ꓙꓳ ꓠ ꓗꓹ꓿ ꓕꓱ ꓟ ꓠꓬ ꓪꓴ-ꓢ ꓦꓲ ꓪꓴ-ꓢ ꓬꓲ ꓘꓴ ꓜꓲ ꓞꓳ ꓪꓴ-ꓢ ꓬꓲ ꓐꓯ ꓘꓶꓽ ꓗꓷ ꓔ ꓖꓴ꓾ ꓪꓴ-ꓢ ꓬꓲ ꓐꓯ ꓘꓶꓽ ꓫ ꓔ ꓖꓴ꓾ ꓪꓴ-ꓢ ꓬꓲ ꓐꓯ ꓘꓶꓽ ꓐꓯ ꓑꓶ ꓖꓴ ꓥ ꓡꓳ ꓥ꓿ ꓝꓲ ꓓꓴ ꓕꓳ ꓶ 2 ꓕꓱ 42 ꓗꓪ ꓐꓯ ꓕꓯ ꓬꓲ ꓪꓴꓸ ꓟ ꓘꓴ ꓜꓲ ꓞꓳ ꓔꓯ ꓣꓳ ꓡꓳꓸ ꓠꓬꓲ ꓕꓯ ꓢꓲ ꓤ ꓕꓲ ꓣꓳ ꓡꓰ ꓕꓲ ꓣꓳ ꓟꓲꓽ ꓐꓬꓱꓼ ꓘꓶꓽ ꓕꓱ ꓟ ꓠꓬ ꓮꓸ ꓫꓵ ꓥ꓿ ꓪꓴ-ꓢ ꓐꓯ ꓘꓶꓽ ꓢꓷꓸ ꓠ ꓗꓹ ꓫꓵ꓿ ꓢꓲ ꓤ ꓕꓲ ꓣꓳ ꓡꓰ ꓕꓲ ꓣꓳ ꓕꓱ ꓗꓪ ꓜꓶꓻ ꓔ ꓟ ꓕꓲ ꓣꓳ ꓡꓰ ꓕꓲ ꓣꓳ ꓠꓬ ꓪꓴ-ꓢ ꓐꓯ ꓘꓶꓽ ꓢꓷꓸ ꓠ ꓗꓹ꓿ ꓕꓱ ꓟ ꓑꓶꓸ ꓓꓴ ꓬꓲ ꓪꓴꓸ ꓗꓪ ꓟ ꓘꓴ ꓜꓲ ꓞꓳ ꓐꓴ ꓠꓬ ꓝꓲ ꓓꓴ ꓐꓴ ꓡꓰ ꓟꓸ ꓖꓶˍ ꓟ ꓪꓴ-ꓢ ꓐꓯ ꓘꓶꓽ ꓔꓯ ꓕꓶꓻ ꓕꓶˍ ꓡꓰ ꓢꓪ ꓥ ꓣꓳ꓿ ꓬꓲ ꓪꓴꓸ ꓟ ꓘꓴ ꓜꓲ ꓞꓳ ꓡꓰ ꓝꓲ ꓓꓴ ꓐꓴ ꓡꓰ ꓟꓸ ꓖꓶˍ ꓟ ꓐꓯ ꓘꓶꓽ ꓔꓯ ꓕꓶꓻ ꓕꓶˍ ꓢꓪ ꓥꓳ ꓐꓯ ꓕꓯ ꓝꓲ ꓓꓴ ꓐꓴ ꓡꓰ ꓟꓸ ꓖꓶˍ ꓟ ꓐꓯ ꓘꓶꓽ ꓠꓬ ꓠꓬꓲꓸ ꓠꓬꓲ ꓢꓲꓽ ꓫꓬ ꓕꓳ ꓶ ꓕꓱ ꓟ ꓗꓪ ꓙꓳˍ꓿ ꓖꓳ ꓡꓱ ꓠꓬꓲ ꓣꓳ ꓥ ꓟꓲ ꓪꓴ-ꓢ ꓐꓯ ꓘꓶꓽ ꓕꓱ ꓟ ꓔꓯ ꓕꓶꓻ ꓕꓶˍ ꓡꓰ ꓢꓳ ꓢꓲ ꓠꓬꓲ ꓢꓷꓸ ꓡꓰ ꓠ ꓗꓹ꓿ ꓢꓷꓸ ꓡꓰ ꓔꓲ ꓖꓼ ꓡꓳˍ ꓟꓽ ꓡꓳˍ꓿ ꓟꓽ ꓡꓳ꓿ ꓢꓴ ꓔꓯ ꓟꓲ ꓐꓯ ꓖꓶ ꓠ ꓗꓹ꓿ ꓢꓷꓸ ꓙ ꓟꓳ ꓙ ꓠ ꓗꓹ꓿ ꓢꓷꓸ ꓙ ꓟꓳ ꓙ ꓟ ꓡꓰ ꓡꓳˍ ꓟꓽ ꓡꓳˍ꓿ ꓟꓽ ꓡꓳ꓿ ꓛꓳ ꓫꓱꓽ ꓠ ꓗꓹ ꓢꓰꓽ꓿ ꓐꓯ ꓘꓶꓽ ꓗꓪ ꓙꓳˍ ꓟ ꓣꓳ ꓠꓬ ꓢꓯꓸ ꓞꓹ ꓟ ꓪꓴ-ꓢ ꓬꓲ ꓐꓯ ꓘꓶꓽ ꓒꓬꓱꓼ ꓡ ꓠꓹ ꓟ ꓛꓳ ꓫꓱꓽ ꓠ ꓗꓹ ꓢꓰꓽ ꓥ ꓥ꓿ ꓖꓳ ꓡꓱ ꓠꓬꓲ ꓠꓬꓲꓸ ꓠꓬꓲ ꓣꓳ ꓠꓬ ꓙꓲ-ꓢꓴ ꓔꓯ ꓟ ꓥ ꓕꓯ ꓪꓴ-ꓢ ꓬꓲ ꓦꓲ ꓥ ꓕꓯ ꓪꓴ-ꓢ ꓬꓲ ꓟꓬꓱ ꓣꓳ ꓠꓯꓸꓼ ꓗꓪ ꓙꓳ ꓝꓲ ꓠ ꓗꓹ꓾ ꓪꓴ-ꓢ ꓬꓲ ꓠꓲꓹ ꓟ ꓣꓳ ꓠꓯꓸꓼ ꓗꓪ ꓙꓳ ꓝꓲ ꓠ ꓗꓹ꓾ ꓪꓴ-ꓢ ꓬꓲ ꓐꓯ ꓘꓶꓽˍ ꓟꓲ ꓣꓳ ꓠꓯꓸꓼ ꓗꓪ ꓙꓳ ꓝꓲ ꓠ ꓗꓹ ꓥ ꓥ꓿ ꓪ ꓕꓯ ꓪꓴ-ꓢ ꓠꓲꓹ ꓟ ꓐꓱ ꓶ ꓜꓶꓻ ꓔ ꓟ ꓦꓲ꓾ ꓪꓴ-ꓢ ꓬꓲ ꓠꓲꓹ ꓠꓵˍ ꓟ ꓬꓰ-ꓢꓴ ꓙꓲ-ꓢꓴ ꓠꓵꓻ ꓠꓲꓹ ꓑꓶꓸ ꓓꓴ ꓜꓶꓻ ꓔ ꓟ ꓦꓲ ꓥꓳ ꓐꓯ ꓠꓬ ꓮꓸ ꓫꓵ ꓟꓳꓸ ꓖꓶ ꓠ ꓗꓹ꓿ ꓠꓵꓻ ꓠꓲꓹ ꓕꓲ ꓟ ꓟꓳꓸ ꓖꓶ ꓠ ꓗꓹ꓿ ꓬꓲ-ꓩꓴ-ꓢꓳ ꓕꓳ ꓶ 5 ꓕꓱ 25 ꓗꓪ ꓕꓱ ꓡꓱ ꓐꓯ ꓔ ꓥ꓿ ꓬꓰ-ꓢꓴ ꓙꓲ-ꓢꓴ ꓠꓬ ꓘꓴ ꓜꓲ ꓞꓳ ꓔꓯ ꓠꓲꓹ ꓠꓵ ꓢꓲ ꓬꓲ ꓚꓲ ꓛꓬ ꓢꓯꓼ ꓟꓬ ꓖꓶ ꓗꓷꓳ ꓠꓴ꓿ ꓬꓲ ꓚꓲ ꓛꓬ ꓢꓯꓼ ꓟꓬ ꓘꓴ ꓜꓲ ꓞꓳ ꓔꓯ ꓖꓶ ꓗꓷ ꓐꓯ ꓔꓯ ꓪꓴ-ꓢ ꓦꓲ ꓕꓱ ꓟ ꓔꓯ ꓖꓶ ꓗꓷ ꓟꓽ ꓖꓶ ꓗꓷ꓿ ꓪꓴ-ꓢ ꓦꓲ ꓕꓱ ꓟ ꓐꓱ ꓶ ꓬꓲ ꓢꓯꓼ ꓟꓬ ꓖꓶ ꓗꓷꓳ꓿ ꓖꓳ ꓡꓱ ꓠꓬ ꓬꓳ-ꓦ ꓔꓳ 3 ꓕꓱ 16 ꓝꓲ ꓮꓽ ꓟ ꓟꓲ ꓢꓲ ꓥꓳ ꓥ꓿ ꓮꓽ ꓟ ꓔꓯ ꓠꓲꓹ ꓠꓵ ꓐꓯ ꓪꓴ-ꓢ꓿ ꓟꓲ ꓠꓯ ꓞꓳ ꓤ ꓔꓯ ꓠꓲꓹ ꓠꓵ ꓢ ꓫꓵꓽ ꓖꓶ ꓡꓳ ꓐꓯ꓿ ꓬꓲ ꓤ ꓔꓲ ꓖꓶ ꓡꓳ꓿ ꓔꓯ ꓬꓲ ꓤ ꓔꓲ ꓠꓬ ꓘꓴ ꓜꓲ ꓞꓳ ꓔꓯ ꓠꓲꓹ ꓠꓵ ꓢꓲ ꓢꓯꓼ ꓟꓬ ꓖꓶ ꓡꓳ꓿ ꓖꓳ ꓡꓱ ꓠꓬ ꓘꓴ ꓜꓲ ꓞꓳ ꓟꓲ ꓮ ꓡꓲ ꓬꓰ ꓠ ꓗꓹ꓿ ꓟ-ꓕꓲ 22 ꓕꓱ 37 ꓗꓪ ꓐꓯ ꓕꓯ ꓘꓴ ꓜꓲ ꓞꓳ ꓔꓯ ꓐꓯ ꓔ ꓟ ꓥ꓿ ꓢꓲ ꓒꓽ ꓪꓴ-ꓢ ꓔꓯ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓙꓽ ꓠꓲꓹ ꓡꓱꓸꓼ꓾ ꓮ ꓡꓲ ꓐꓯ ꓠꓲꓹ ꓠꓵ ꓣꓳ꓿ ꓪꓴ-ꓢ ꓔꓯ ꓠꓲꓹ ꓠꓵ꓿ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓙꓽ ꓠꓲꓹ ꓡꓱꓸꓼ ꓐꓯ ꓕꓯ ꓮꓽ ꓙꓵ ꓡꓱꓸꓼ ꓟ ꓥ꓿ ꓮꓽ ꓙꓵ ꓡꓱꓸꓼ ꓐꓯ ꓫꓵ ꓞꓳ ꓤ ꓕꓲ ꓣꓳ ꓡꓱꓸꓼ ꓟ ꓮꓽ ꓙꓵ ꓡꓱꓸꓼ ꓪꓴ-ꓢ ꓔꓯ ꓠꓲꓹ ꓠꓵ꓿ ꓘꓴ ꓜꓲ ꓞꓳ ꓠꓬ ꓪꓴ-ꓢ ꓔꓯ ꓠꓲꓹ ꓠꓵ ꓠ ꓗꓹ ꓥ ꓓꓴ꓿ 39 ꓝꓲꓸ ꓗꓪ ꓪꓴ-ꓢ ꓔꓯ ꓠꓲꓹ ꓠꓵ ꓟ ꓓꓰꓽ ꓡꓳꓼ ꓟꓽ ꓡꓳ꓿ ꓟ-ꓕꓲ 22 ꓕꓱ 39 ꓝꓲꓸ ꓗꓪ ꓐꓯ ꓕꓯ ꓘꓴ ꓜꓲ ꓞꓳ ꓠꓬ ꓚꓲ ꓛꓬ ꓔꓯ ꓠꓲꓹ ꓠꓵ ꓟ ꓡꓰ ꓐꓰ ꓠꓶꓽ ꓛꓳꓽ ꓕꓲ ꓛꓳꓽ ꓔꓯ ꓠꓲꓹ ꓠꓵ ꓣꓳ꓿ ꓠꓶꓽ ꓛꓳꓽ ꓕꓲ ꓛꓳꓽ ꓐꓯ ꓕꓯ ꓮꓽ ꓟ ꓔꓯ ꓐꓯ ꓚꓲ ꓥꓳꓽ ꓗꓪ ꓠꓬ ꓣꓷꓠꓸ ꓮꓽ ꓕꓱ ꓡꓱ ꓐꓯ ꓔ ꓥ꓿ ꓣꓷꓠꓸ ꓮꓽ ꓐꓯ ꓕꓯ ꓛꓳꓽ ꓑꓯꓹ ꓛꓳꓽ ꓤ ꓕꓱ ꓡꓱ ꓐꓯ ꓫꓵꓽ ꓥ ꓥ꓿ ꓣꓳ ꓦꓲ ꓑ ꓕꓬ ꓔꓬ ꓢꓴ ꓔꓯ ꓡꓰ ꓐꓯ ꓫꓵ ꓟꓽ ꓥ꓿ ꓣꓱꓽ ꓬꓯꓼ ꓔꓬ ꓟ ꓡ ꓞꓳ꓾ ꓣꓳ ꓔꓳꓹ ꓜꓳꓽˍ ꓟ ꓡ ꓞꓳ꓾ ꓣꓱꓽ ꓬꓯꓼ ꓔꓬ ꓕꓲ ꓝꓲꓸ ꓗꓪ ꓣꓳ ꓬꓲ ꓪꓽ ꓔꓯ ꓬꓲꓻ ꓙ ꓠ ꓗꓹ ꓥ꓾ ꓠꓲꓹ ꓠꓵ ꓠ ꓗꓹ ꓥ꓿ ꓕꓱ ꓡꓱ ꓐꓯ ꓫꓵꓽ ꓥꓳ ꓥ꓿ ꓬꓰ-ꓢꓴ ꓡꓰ ꓙꓲˍ ꓟ ꓢ ꓟ ꓡꓰ ꓟꓸ ꓟꓲ ꓗꓪ ꓐꓰ ꓟꓸ ꓖꓶˍ ꓟ ꓠꓬ ꓮ ꓡꓲ ꓬꓰ ꓐꓯˍ꓾ ꓔꓲ ꓒ ꓡꓰ ꓐꓰ ꓬꓰ ꓐꓯˍ꓾ ꓡꓱꓽ ꓬꓯꓸ ꓡꓰ ꓐꓰ ꓬꓰ ꓐꓯˍ꓾ ꓣꓱꓽ ꓬꓯꓼ ꓔꓬ ꓢꓴ ꓟꓳꓻ ꓕꓯ ꓖꓳ ꓔꓲ ꓒ ꓥ ꓟꓲ ꓡꓱꓽ ꓬꓰ ꓥ ꓟꓲ ꓗꓴꓸ ꓕꓲ ꓛꓱꓼ ꓚꓳ ꓖꓬ ꓟꓽ ꓔꓱꓹ ꓠꓬꓲ ꓗꓷ ꓔꓲ ꓶ ꓠꓬꓲ ꓮ ꓡꓲ ꓟꓲ ꓢ-ꓟ-ꓡꓲ ꓒ ꓡ ꓕꓯ ꓠꓬ ꓢꓷꓸ ꓡꓰ ꓟꓽ ꓢꓷꓸ ꓠꓬꓲ ꓫꓵꓽ ꓥ꓾ ꓟꓳꓻ ꓡꓰ ꓟꓽ ꓟꓳꓻ ꓠꓬꓲ ꓫꓵꓽ ꓠꓻ ꓔꓬ ꓟ ꓢꓴ ꓡꓰ ꓓꓶꓽ ꓓꓳꓽ ꓔ ꓟ ꓟꓳꓻ ꓡꓰ ꓕꓯ ꓫꓱꓸ ꓤ ꓠꓴ ꓖꓳ ꓟ ꓔꓯ ꓬꓲꓻ ꓙ ꓬꓲꓻ ꓙ ꓟ ꓡꓰ ꓟꓽ ꓞꓲ ꓒꓴ ꓡꓰ ꓓꓳ ꓙ ꓢꓶꓽ ꓥ ꓥ꓿ ꓬꓲ ꓔ ꓦꓲ ꓐꓱ ꓶ ꓠꓻ ꓫꓬꓹ ꓒꓵꓽ ꓡꓰ ꓬꓲ ꓓꓳ ꓙ ꓖꓶ꓿ ꓠꓴ ꓟꓲ ꓖꓳ ꓟ ꓡꓰ ꓐꓰ ꓬꓰ ꓐꓯ ꓥ꓿ ꓖꓳ ꓟ ꓠꓬ ꓠꓶꓽ ꓛꓳꓽ ꓕꓲ ꓛꓳꓽ ꓔꓯ ꓠꓲꓹ ꓠꓵ ꓥ ꓐꓯ ꓟ ꓟꓽ ꓢꓷꓸ ꓡꓯꓽ ꓘꓳ ꓢꓴ ꓔꓯ ꓟꓲ ꓠꓵ ꓠꓲꓹ ꓟꓳꓸ ꓖꓶ ꓐ ꓡ ꓫꓵꓽ꓿ ꓖꓳ ꓡꓱ ꓠꓬꓲ ꓪꓴ-ꓢ ꓣꓳ ꓔꓯ ꓬꓲ ꓝꓲ ꓠꓲꓹ ꓫꓵˍ ꓟ ꓘꓴ ꓜꓲ ꓞꓳ ꓠꓯꓸꓼ ꓗꓪ ꓙꓳ ꓝꓲ ꓠꓲꓹ ꓫꓵˍ ꓟ ꓠꓬ ꓓ-ꓪꓴ ꓠꓬ ꓪꓴ-ꓢ ꓔꓯ ꓠꓲꓹ ꓠꓵ꓾ ꓮꓽ ꓙꓵ ꓡꓱꓸꓼ ꓠꓲꓹ ꓠꓵ꓿ ꓖꓳ ꓗꓸ ꓠꓯꓸ ꓠꓬ ꓛꓳꓽ ꓒꓯꓹ ꓛꓳꓽ ꓤ ꓔꓯ ꓠꓲꓹ ꓠꓵ꓾ ꓡ ꓞꓳ ꓛꓳꓽ ꓒꓯꓹ ꓔꓯ ꓠꓲꓹ ꓠꓵ꓿ ꓕꓱ ꓡꓱ ꓬꓰˍ ꓐ ꓠꓬ ꓪꓴ-ꓢ ꓕꓵꓼ ꓪ ꓮꓽ ꓙꓵ ꓐꓲ ꓜꓲꓼ ꓡꓰˍ ꓠꓴ꓿ ꓙꓵꓽ ꓗ ꓞꓲ ꓙꓲꓽ ꓟ ꓧꓶ ꓖꓳ ꓟ ꓠꓯꓸꓼ ꓗꓪ ꓐꓲ ꓡꓰˍ ꓫꓵꓽ꓿ ꓙꓵꓽ ꓗ ꓞꓲ ꓙꓲꓽ ꓗꓪ ꓟ ꓗ ꓑꓳꓸ ꓕꓲ ꓕꓱ ꓟ ꓠꓬ ꓪꓴ-ꓢ ꓔꓯ ꓟꓳꓸ ꓐꓯ ꓬꓰˍ ꓫꓵꓽ ꓥ꓿ ꓠꓲꓽ ꓐꓬꓱꓽ ꓢꓲ ꓐꓬꓱꓽ ꓕꓽ ꓫꓬꓹ ꓣꓳ꓿ ꓠꓱꓸ ꓐꓯꓼ ꓢꓲ ꓔꓯ ꓪꓴꓸ ꓓꓵ ꓕꓽ ꓕꓱꓼ ꓣꓳ꓿ ꓪꓴ-ꓢ ꓟꓬꓱ ꓔꓯ ꓮꓽ ꓔꓳ ꓕꓽ ꓞꓷꓹ ꓙꓳ꓿ ꓢꓲ ꓒ ꓦꓬꓼ ꓠꓬꓲ ꓔꓯ ꓒꓵꓽ ꓣꓳ꓿ ꓕꓱ ꓡꓱ ꓐꓯˍ ꓟ ꓙꓵꓽ ꓠꓬ ꓪꓴ-ꓢ ꓔꓯ ꓐꓯ ꓬꓰˍ ꓫꓵꓽ꓿ ꓡ ꓞꓳ ꓕꓽ ꓢꓰꓼ꓾ ꓢꓴ ꓜꓽ ꓟꓶ ꓔꓯ ꓕꓽ ꓛꓬ꓾ ꓟꓽ ꓔꓱꓹ ꓟ ꓢꓷꓸ ꓙ ꓟꓶ ꓙ ꓢꓴ ꓕꓽ ꓬꓰ꓿ ꓕꓱ ꓡꓱ ꓐꓯˍ ꓟ ꓠꓬ ꓮꓽ ꓟ ꓔꓯ ꓐꓯ ꓙꓽ꓿ ꓞꓳ ꓤ ꓔꓯ ꓐꓯ ꓙꓽ ꓫꓵꓽ꓿ ꓞꓳ ꓤ ꓛꓳꓽ ꓞꓳ ꓤ ꓠꓲꓹ ꓠꓵ ꓡꓯꓽ ꓘꓳ꓾ ꓠꓵ ꓠꓲꓹ ꓟꓳꓸ ꓖꓶ ꓐꓯˍ ꓟ ꓐꓯ ꓙꓽ ꓫꓵꓽ꓿ ꓖꓳ ꓠꓬꓲ ꓫꓵꓽ ꓡꓱꓸꓼ ꓙꓳˍ ꓐ ꓠꓬ ꓙꓵꓽ ꓗ ꓔꓯ ꓐꓲ ꓜꓲꓼ ꓡꓰ ꓝꓲˍ ꓥ ꓓꓴ ꓥ꓿ ꓖꓳ ꓡꓱ ꓠꓬꓲ ꓬꓳ-ꓦ 15 ꓕꓱ꓾ ꓬꓳ-ꓦ 15 ꓕꓱ 10 ꓝꓲꓸ ꓗꓪ ꓠꓬ ꓕꓱ ꓡꓱ ꓐꓯˍ ꓥ꓿ ꓙꓲ-ꓢꓴ ꓕꓵꓼ ꓪ ꓔꓯ ꓒꓵꓽ ꓛꓳˍ ꓠꓬ ꓙꓲ-ꓢꓴ ꓠꓵꓻ ꓠꓲꓹ ꓠꓯꓸꓼ ꓗꓪ ꓔꓬ ꓥ ꓓꓴ꓿ ꓖꓳ ꓡꓱ ꓘꓴ ꓜꓲ ꓞꓳ ꓠꓬ ꓙꓲ-ꓢꓴ ꓕꓵꓼ ꓪ ꓒꓵꓽ ꓛꓳ ꓠ ꓗꓹ꓾ ꓙꓲ-ꓢꓴ ꓡꓰ ꓖꓶ ꓔ ꓟ ꓕꓵꓼ ꓪ ꓠꓬ ꓪꓴ-ꓢ ꓔꓯ ꓠꓲꓹ ꓠꓵ꓾ ꓬꓲꓼ ꓤ ꓠꓬꓲ ꓤ ꓔꓯ ꓠꓲꓹ ꓠꓵ꓾ ꓐꓯˍ ꓟ ꓕꓵꓼ ꓪ ꓖꓶ ꓔ ꓥ ꓥ꓿ ꓮ ꓔꓯ ꓕꓵꓼ ꓪ ꓕꓱ ꓟ ꓠꓯꓸꓼ ꓗꓪ ꓣꓳ ꓔꓬ ꓐꓷˍ ꓠꓬ ꓙꓲ-ꓢꓴ ꓔꓯ ꓠꓲꓹ ꓠꓵ ꓢꓲ ꓠꓬꓲ ꓙꓲ-ꓢꓴ ꓠꓵ ꓠꓲꓹ ꓠꓯꓸꓼ ꓗꓪ ꓔꓬ ꓥ ꓕꓱ ꓡꓱ ꓐꓯˍ ꓫꓵꓽ ꓥꓳ ꓥ꓿ ꓕꓱ ꓡꓱ ꓬꓰˍ ꓟ ꓡꓰ ꓟꓽ ꓞꓲ ꓬꓲ ꓪꓴꓸ ꓟ ꓘꓴ ꓜꓲ ꓞꓳ ꓔꓯ ꓣꓳ ꓡꓳꓸ ꓠꓬꓲ ꓕꓯ ꓠꓬ ꓝꓲ ꓓꓴ 2 ꓕꓱ 42 ꓝꓲꓸ ꓗꓪ ꓪꓽ ꓘꓴˍ ꓙꓳ ꓕꓶꓻ ꓕꓶˍ ꓡꓰ ꓪꓽ ꓘꓴˍ ꓥ ꓕꓱ ꓡꓱ ꓐꓯˍ ꓥ꓿ ꓕꓶꓻ ꓕꓶˍ ꓡꓰ ꓪꓽ ꓘꓴˍ ꓡꓳ꓿ ꓪꓽ ꓘꓴˍ ꓟ ꓗꓪ ꓢꓯꓼ ꓕꓵꓼˍ ꓡꓳ꓿ ꓕꓱ ꓡꓱ ꓟꓲ ꓐꓯ ꓔ ꓥ꓿ ꓘꓴ ꓜꓲ ꓞꓳ ꓠꓬ ꓪꓽ ꓘꓴˍ ꓕꓯ ꓢꓲ ꓒꓽ ꓬꓰ-ꓢꓴ ꓙꓲ-ꓢꓴ ꓔꓯ ꓓꓵꓽ ꓙꓽ ꓔ꓿ ꓢꓲ ꓒꓽ ꓬꓰ-ꓢꓴ ꓙꓲ-ꓢꓴ ꓟꓸ ꓘꓶꓽ ꓕꓱ ꓟ ꓔꓯ ꓣꓳ ꓠꓲꓹ ꓟ ꓗꓪ ꓗꓷ ꓔ꓿ ꓢꓲ ꓤ ꓐꓴ ꓠꓬ ꓮ ꓕꓯˍ ꓟꓲ ꓪꓽ ꓘꓴ ꓢꓲ ꓒꓽ ꓔꓯ ꓠ ꓠꓹ꓿ ꓖꓳ ꓡꓱ ꓠꓬ ꓢꓲ ꓒꓽ ꓡꓰ ꓣꓳ ꓔꓯ ꓓꓽ ꓔꓳꓹ ꓖꓶ ꓡ ꓥ ꓙꓳ ꓥ꓿ ꓣꓳ ꓪꓽ ꓘꓴ ꓘꓶꓽ ꓔꓯ ꓢꓲ ꓒꓽ ꓡꓰ ꓓꓽ ꓔꓳꓹ ꓖꓶ ꓡ ꓫꓵꓽ꓿ ꓖꓳ ꓡꓱ ꓕꓯ ꓪꓴ-ꓢ ꓢꓲꓽ ꓫꓬ ꓦꓲ ꓠꓬꓲꓸ ꓠꓬꓲ ꓣꓳ ꓠꓬ ꓪꓴ-ꓢ ꓢꓲꓽ ꓫꓬ ꓦꓲ ꓥꓳ ꓐꓯ ꓠꓬ ꓪꓴ-ꓢ ꓠꓵ ꓠꓲꓹ ꓟꓳꓸ ꓖꓶˍ ꓟ ꓡꓰ ꓟꓽ ꓞꓲ꓾ ꓬꓲꓼ ꓤ ꓠꓬꓲ ꓤ ꓔꓯ ꓠꓲꓹ ꓠꓵˍ ꓟ ꓡꓰ ꓟꓽ ꓞꓲ꓾ ꓪꓴ-ꓢ ꓔꓯ ꓪꓽ ꓘꓴ ꓠ ꓗꓹ꓿ ꓣꓳ ꓪꓴ-ꓢ ꓔꓯ ꓪꓽ ꓘꓴˍ ꓠꓬ ꓪꓴ-ꓢ ꓡꓰ ꓣꓳ ꓪꓽ ꓘꓴ ꓘꓶꓽ ꓔꓯ ꓓꓽ ꓔꓳꓹ ꓖꓶ ꓡ ꓥꓳ꓾ ꓠ ꓠꓹ ꓖꓶ ꓡ ꓥꓳ꓿ ꓪꓴ-ꓢ ꓐꓯ ꓘꓶˍ ꓟꓲ ꓕꓶꓻ ꓕꓶˍ ꓡꓰ ꓢꓳ꓾ ꓢꓷꓸˍ ꓟꓲ ꓢꓷꓸ ꓙ ꓟꓳ ꓙ꓾ ꓪꓴ-ꓢ ꓐꓯ ꓘꓶꓽ ꓗꓪ ꓙꓳˍ ꓟ ꓡꓰ ꓐꓰˍ ꓟꓲ ꓢꓯꓸ ꓔꓬ ꓣꓳ ꓕꓱ ꓡꓱ ꓬꓰˍ ꓕꓯ ꓠꓬ ꓪꓴ-ꓢ ꓠꓲꓹ ꓒꓴˍ ꓥ ꓥ꓿ ꓝꓮꓲ ꓘꓴ ꓜꓲ ꓞꓳ ꓕꓱ ꓟ ꓠꓬ ꓪꓴ-ꓢ ꓐꓬꓱꓼ ꓡꓰˍ ꓟ ꓟꓬꓱ ꓓꓳꓽ ꓟꓳꓸ ꓖꓶ ꓠꓹ ꓟˍ ꓟꓲ ꓥꓳ꓿ ꓦ ꓗꓪ ꓟꓲ ꓦꓲ ꓜꓶꓻ ꓔ ꓟ ꓕꓱ ꓟ ꓠꓬ ꓪꓴ-ꓢ ꓬꓲ ꓐꓬꓱꓼ ꓡꓰˍ ꓟ ꓟꓬꓱ ꓓꓳꓽ ꓟꓳꓸ ꓖꓶ ꓠꓹ ꓟ ꓥ ꓡꓳ꓿ ꓮ ꓡꓲ ꓐꓯ ꓠꓬ ꓟꓲ ꓠꓯ ꓕꓱ ꓟ ꓠꓬ ꓛꓵꓽ ꓡꓰ ꓐꓬ ꓡꓰ ꓔꓬ ꓟ ꓟꓲ ꓠꓯ꓾ ꓮ ꓡꓲ ꓗꓪ ꓥ ꓟꓲ ꓪꓴ-ꓢ ꓐꓬꓱꓼ ꓡꓰˍ ꓟ ꓟꓲ ꓓꓳꓽ ꓟꓽ ꓡꓳꓸ ꓓꓳ ꓡ꓿ ꓠꓯ ꓞꓲꓹ ꓟ ꓡꓰ ꓑꓲꓸ ꓞꓹ꓿ ꓖꓳ ꓡꓱ ꓠꓬ ꓛꓵꓽ ꓡꓰ ꓐꓬ ꓡꓰˍ ꓟ ꓟꓲ ꓠꓯ ꓕꓱ ꓟ ꓗꓪ ꓠꓯ ꓞꓲꓹ ꓟ ꓐꓲ ꓞꓹ ꓟ ꓟꓲ ꓠꓯ ꓕꓱ ꓟ ꓗꓪ ꓠꓬ ꓘꓴ ꓜꓲ ꓞꓳ ꓮ ꓡꓲ ꓗꓪ ꓙꓳˍ ꓠꓬ ꓖꓳ ꓗꓪ ꓪꓴ-ꓢ ꓐꓬꓱꓼ ꓡꓰˍ ꓟ ꓟꓲ ꓓꓳꓽ ꓣꓳ ꓓꓳ ꓡ ꓥ ꓥ꓿ ꓖꓳ ꓟ ꓑꓶꓸ ꓓꓴ ꓣꓳ ꓔꓯ ꓠꓬ ꓟꓲ ꓠꓯ ꓞꓼ ꓐꓳ ꓙꓳ꓾ ꓟꓲ ꓠꓯ ꓠꓬꓲ ꓟꓳ ꓓꓳ ꓙꓳ ꓐꓯ ꓔ ꓟ ꓘꓴ ꓜꓲ ꓞꓳ ꓠꓬ ꓕꓱ ꓟ ꓔꓯ ꓐꓯ ꓔ ꓥ ꓥ꓿ ꓖꓳ ꓡꓱ ꓠꓬꓲ ꓘꓴ ꓜꓲ ꓞꓳ ꓥꓳ ꓐꓯ ꓠꓬ ꓪꓴ-ꓢ ꓬꓲ ꓟꓬꓱ ꓓꓳꓽ ꓕꓱ ꓟ ꓔꓯ ꓣꓳ ꓖꓶ ꓢꓴ꓾ ꓡꓯꓸ ꓖꓶ ꓢꓴ꓾ ꓠꓯ ꓞꓲꓹ ꓗꓪ ꓔꓬ ꓢꓴ ꓔꓯ ꓠꓬꓲ ꓟꓳ ꓓꓴ ꓣꓳ ꓖꓶ ꓢꓴ ꓬꓰ ꓠ ꓗꓹ ꓥ꓿ ꓖꓳ ꓡꓱ ꓠꓬ ꓘꓴ ꓜꓲ ꓞꓳ ꓗꓪ ꓐꓰ ꓪꓴ-ꓢ ꓟꓬꓱ ꓓꓳꓽ ꓟꓳꓸ ꓖꓶ ꓟꓽ ꓐ ꓡ ꓐꓷˍ ꓠꓬ ꓘꓴ ꓜꓲ ꓞꓳ ꓠꓬ ꓮ ꓡꓲ ꓗꓷ ꓡꓰ꓾ ꓢꓯꓼ ꓐꓽˍ ꓟ ꓢꓯꓼ ꓐꓽ꓾ ꓢꓯꓼ ꓐꓽ ꓡꓰˍ ꓥ ꓥ꓿ ꓘꓴ ꓜꓲ ꓞꓳ ꓢꓯꓼ ꓐꓽ ꓡꓰ ꓢꓲ ꓠꓬꓲ ꓪꓴ-ꓢ ꓬꓲ ꓟꓬꓱ ꓓꓳꓽ ꓟꓳꓸ ꓖꓶ ꓟꓽ ꓐ ꓡ ꓟ ꓠꓬ ꓟꓽ ꓢꓲꓽ ꓟꓽ ꓫꓬ ꓟ ꓢꓲꓽ ꓢꓲꓽ ꓫꓬ ꓫꓬ ꓟꓽ ꓞꓳ ꓙꓳˍ ꓟ ꓕꓱ ꓟ ꓒꓬꓱꓼ ꓡ ꓥ ꓥ꓿ ꓬꓳ ꓦ ꓡꓱ ꓢꓴ ꓥ ꓢꓲ ꓮ ꓡꓲ ꓞꓳ ꓙꓳ ꓠꓲꓹ ꓫꓵ ꓮ ꓡꓲ ꓞꓳ ꓙꓳ꓿ ꓪꓴ-ꓢ ꓐꓯ ꓘꓶꓽˍ ꓟꓲ ꓣꓳ ꓟꓽ ꓢꓳ ꓔꓬ꓾ ꓪꓴ-ꓢ ꓐꓯ ꓘꓶꓽˍ ꓟꓲ ꓣꓳ ꓟꓽ ꓛꓳ ꓔꓬ꓾ ꓪꓴ-ꓢ ꓐꓯ ꓘꓶꓽˍ ꓟꓲ ꓢꓴ ꓔꓯ ꓟꓽ ꓐꓯ ꓖꓶ ꓔꓬ ꓐꓷˍ ꓠꓬ ꓠꓬꓲ ꓟꓳꓻ ꓓꓴ ꓟꓽ ꓣꓳ ꓖꓶ ꓔꓬ꓾ ꓟꓽ ꓡꓯꓸ ꓔꓬ꓿ ꓣꓳ ꓕꓱ ꓡꓱ ꓟꓽ ꓡꓯꓸ ꓔꓬ ꓠꓬ ꓡꓯꓸˍ ꓟ ꓘꓴ ꓜꓲ ꓞꓳ ꓒꓬꓱꓼ ꓡ ꓠꓹ ꓟ ꓐꓱ ꓶ ꓠꓬ ꓧꓳꓽ ꓢꓴ ꓟꓴ ꓢꓴ ꓐꓴ ꓘꓴ ꓜꓲ ꓞꓳ ꓗꓪ ꓟ ꓟꓬꓱꓽ ꓟꓯꓻ ꓢꓴ ꓐꓴ ꓢꓯꓼ ꓕꓵꓼ ꓠ ꓗꓹ꓿ ꓘꓴ ꓜꓲ ꓞꓳ ꓗꓪ ꓐꓰ ꓪꓴ-ꓢ ꓬꓲ ꓠꓬꓲ ꓟꓳꓻ ꓓꓴ ꓣꓳ ꓖꓶ ꓠ ꓗꓹ꓿ ꓣꓳ ꓕꓱ ꓡꓱ ꓬꓰ ꓔꓯ ꓢꓲ ꓡꓰ ꓘꓴ ꓜꓲ ꓞꓳ ꓠꓬ ꓢꓲꓽ ꓫꓬ ꓟ ꓚꓱꓹ ꓗꓪ ꓫꓱꓽ ꓐ ꓡ ꓢꓲ ꓠꓬꓲ ꓪꓴ-ꓢ ꓬꓲ ꓐꓬꓱꓼ ꓡꓰˍ ꓟ ꓟꓲ ꓓꓳꓽ ꓥ ꓟꓲ ꓣꓳ ꓖꓶ ꓐ ꓡ ꓥ ꓥ꓿ ꓠ ꓠꓬꓲ ꓓꓴ ꓙꓳ꓿ꓟꓯꓼ ꓗꓸ ꓟꓯꓼ ꓗꓸ ꓟ ꓠꓬ ꓟꓶ ꓬꓲ ꓪꓽ ꓔꓯ ꓡꓳ ꓓꓰ ꓓꓽ ꓟ ꓡꓰ ꓕꓲ ꓢꓶꓽ ꓙꓳ ꓖꓳ ꓗꓪ ꓡꓳ ꓓꓰ ꓓꓽ ꓟ ꓬꓲ ꓪꓴꓸ ꓕꓯ ꓠꓬ ꓒꓴ ꓒꓴ ꓗꓹ ꓫꓬ ꓠꓴ꓿ ꓮ ꓕꓯ ꓟꓯꓼ ꓗꓸ ꓖꓳ ꓟ ꓗꓪ ꓠꓬ ꓟꓳ-ꓦ-ꓟꓯꓼ꓾ ꓟꓳ-ꓦ-ꓟꓯꓼ ꓓꓳ ꓡ ꓖꓴ ꓧꓶ ꓥ ꓥ ꓕꓯ ꓬꓲ ꓪꓴꓸ ꓔꓶ ꓢꓴ ꓟ ꓠꓯ ꓥ꓿ ꓮ ꓕꓯ ꓗꓪ ꓡꓳ ꓓꓰ ꓓꓽ ꓟ ꓕꓲ ꓢꓶꓽ ꓙꓳ ꓢꓲ ꓠꓬꓲ ꓪꓴꓸ ꓕꓯ ꓠꓬ ꓒꓴ ꓒꓴ ꓗꓹ ꓠꓴ꓿ ꓮ ꓟꓶ ꓟꓳ-ꓢꓲ-ꓡꓲ ꓠꓬ ꓕꓲ ꓟꓲ ꓠꓯ ꓡꓱꓸꓼ ꓗꓪ ꓟꓳ-ꓢꓲ-ꓡꓲ ꓠꓬ ꓕꓲ ꓜꓶꓻ ꓗꓪ ꓡꓰ ꓥ ꓟꓲ ꓕꓲ ꓧꓶꓸ ꓗꓪ ꓖꓰ ꓠ ꓗꓹ ꓫꓵ꓿ ꓬꓲ ꓜꓴꓸ ꓔ ꓟ ꓕꓲ ꓗꓳꓼ ꓕꓲ ꓧꓶꓸ ꓕꓲ ꓧꓶꓸ ꓓꓵ ꓡꓰ ꓖꓰ ꓔꓯ ꓫꓵ꓿ ꓮ ꓖꓳ ꓗꓪ ꓮ ꓖꓳ ꓟ ꓔꓯ ꓔꓲ ꓫꓱꓹ ꓬꓰ ꓫꓵ꓿ ꓮ ꓕꓯ ꓠꓴ ꓫꓱꓹ ꓥ ꓫꓱꓹ ꓔꓲ ꓫꓱꓹ ꓟꓬꓽ ꓡꓰ ꓢ ꓟꓴ ꓠꓬ ꓠꓯ ꓡꓰ ꓕꓲ ꓐꓯ ꓫꓵ꓿ ꓠꓴ ꓝꓴꓲ ꓥꓪ ꓝꓴꓲ ꓙꓲꓽ ꓗꓪ ꓠꓷꓼ ꓡꓰ ꓖꓳ ꓠꓯ ꓠꓯ ꓗꓷ ꓡꓰ ꓠꓴ꓿ ꓢꓳ-ꓓꓲ ꓬꓹ ꓡ ꓑꓶ ꓟꓵꓽ ꓪ꓿ ꓪꓽ ꓗꓪ ꓞꓳ ꓜꓽ ꓟ ꓠꓬꓽ ꓜꓲ ꓢꓲ ꓠꓲ ꓕꓳ ꓢꓰꓽ ꓢꓴ ꓐꓯ ꓖꓴ ꓟꓽ ꓓ ꓠꓽ꓿